ꓡ ꓢꓴ ꓓꓯ ꓡ ꓢꓴ ꓢꓲ ꓧꓳꓹ ꓟꓴ ꓢꓴ ꓖꓳ ꓟ ꓦꓲ ꓠꓬꓲ ꓢꓲ ꓧꓳꓹ ꓟꓴ ꓢꓴ ꓓꓻ ꓟ ꓥ ꓫꓵ ꓟ ꓥ ꓟ ꓐ ꓡꓯ꓿ ꓠꓴ ꓘꓴ ꓜꓲ ꓞꓳ ꓐꓰ ꓕꓲ ꓠꓬꓲ ꓗꓸ ꓠꓯꓸ ꓕꓲ ꓟꓬ ꓡ ꓪꓽ ꓘꓴ ꓬꓲ ꓓꓽ ꓟ ꓕꓲ ꓟ ꓟꓶ ꓡꓳ꓿ ꓖꓳ ꓗꓸ ꓠꓯꓸ ꓠꓬ ꓐꓳ ꓔ ꓢ ꓟꓬ ꓟꓬ ꓫꓬ ꓪꓳ ꓕꓲ ꓫꓵ ꓗꓸ ꓠꓯꓸ ꓕꓲ ꓫꓵ ꓓꓯ ꓬꓰ ꓟ ꓟ ꓧ꓿ ꓖꓳ ꓔꓯ ꓟ ꓧꓳꓽ ꓟꓴ ꓟꓴ ꓐ ꓡ ꓐ ꓠꓬ ꓠꓴ ꓠꓽ ꓶ ꓐ ꓡ ꓢꓲ ꓕꓲ ꓣꓳ ꓡꓯ ꓓꓯ ꓬꓲ ꓜꓲ ꓖꓳ ꓡꓱ ꓠꓬ ꓣꓳ ꓜꓴ ꓠꓬ ꓓꓯ ꓬꓰ ꓥꓳ꓿ ꓟ ꓥ ꓠꓴ ꓠꓽ ꓟ ꓧꓳꓽ ꓟꓴ ꓐ ꓡ ꓠꓬ ꓥꓳ ꓕꓲ ꓠꓽ ꓐ ꓡ ꓕꓲ ꓔꓯ ꓐꓰ ꓧꓳꓽ ꓙꓰ ꓐ ꓡ ꓐꓰ ꓠꓴ ꓬꓲ ꓠꓽ ꓔꓯ ꓠꓬ ꓑꓰꓹ ꓓꓳ ꓪ ꓟ ꓛꓰ ꓠꓬ ꓕꓲ ꓧꓳꓽ ꓟ ꓠꓬ ꓟ ꓓꓯ ꓡꓳ ꓜꓴ ꓕꓲ ꓟ ꓠꓬ ꓟ ꓓꓯ ꓡꓳ ꓮ ꓡꓲ ꓬꓰ ꓐꓯ ꓕꓲ ꓟ ꓟ ꓘꓶ ꓡꓯ ꓠꓽ ꓐꓯ ꓬꓳ ꓚꓬ ꓟ ꓧꓳꓽ ꓟꓴ ꓢꓴ ꓐꓯ ꓟ ꓠꓬ ꓜꓴ ꓔꓯ ꓕꓳ ꓓꓯ ꓡ ꓠꓽ ꓗꓹ ꓡꓳ꓿ ꓕꓲ ꓕꓲ ꓗꓸ ꓠꓯꓸ ꓕꓲ ꓕꓲ ꓮꓽ ꓤ ꓫꓵ ꓫꓵ ꓐꓰ ꓓꓯ ꓐꓯ ꓮꓸ ꓟꓲ ꓞꓹ ꓞꓹ ꓓꓯ ꓐꓯ ꓞꓹ ꓟꓬ ꓡꓯ ꓠꓲ ꓝꓲ ꓧꓪ ꓛꓲ ꓬꓰ ꓟ ꓥ ꓡꓯ ꓟꓬ ꓡꓯ ꓠꓲ ꓦꓴ ꓠꓯꓸ ꓟ ꓘꓴ ꓟ ꓥ ꓖꓳ ꓡꓱ ꓠꓲ ꓬꓲ ꓙꓬ ꓙꓵꓽ ꓟ ꓡꓰ ꓕꓲ ꓧꓪ ꓙꓲ ꓠꓬ ꓕꓲ ꓓꓯ ꓡꓯ ꓝꓲ ꓕꓲ ꓧꓪ ꓠꓬ ꓕꓲ ꓡꓰ ꓕꓲ ꓡꓰ ꓕꓲ ꓡꓰ ꓕꓲ ꓡꓰ ꓕꓲ ꓡꓰ ꓕꓲ ꓡꓰ ꓢꓲ-ꓔꓯ-ꓐꓴ ꓓꓯ ꓟ ꓢꓲ-ꓔꓯ-ꓐꓴ ꓠꓬ ꓢꓲ-ꓔꓯ-ꓐꓴ ꓠꓬ ꓡꓰ ꓥ ꓞꓹ ꓞꓹ ꓡꓰ ꓟ ꓥ ꓮꓽ ꓤ ꓐꓯ ꓟ ꓥ ꓢꓲ-ꓔꓯ-ꓐꓴ ꓕꓲ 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 ꓐꓯ ꓪꓴ ꓫꓵ ꓟ ꓠꓽ ꓟ ꓒ ꓓ ꓕꓯ ꓠꓲ ꓟ ꓒ ꓠꓽ ꓕꓯ ꓠꓲ ꓐꓯ ꓫꓵ ꓕꓲ ꓣꓳ ꓙ ꓕꓲ ꓣꓳ ꓟ ꓟ ꓥ ꓧꓪ ꓟ ꓮ ꓟꓲ ꓮ ꓟꓲ ꓟ ꓘꓳ ꓟ ꓠꓽ ꓮ ꓠꓽ ꓧꓪ ꓟ ꓙ ꓡ ꓕꓲ ꓦꓬꓼ ꓡꓰ ꓑꓴ ꓠꓬꓲ ꓟ ꓓ ꓑꓴ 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 ꓓꓯ ꓡ ꓕꓯ ꓣꓳ ꓣꓳ ꓬꓰ ꓡꓰ ꓟꓲ ꓑꓴ ꓓꓯ ꓡ ꓠ ꓗꓹ ꓫꓵ ꓟ ꓥ ꓡ ꓑꓴ ꓓꓯ ꓡ ꓐ ꓡ ꓟ ꓠꓬ ꓮ ꓓꓲ ꓪꓴ ꓡ ꓟꓳ ꓡ ꓟ ꓥꓳ ꓢꓲ-ꓔꓯ-ꓐꓴ ꓕꓲ ꓓꓯ ꓡ ꓐꓯ ꓡꓯ ꓧꓳꓹ ꓟꓴ ꓢꓴ ꓓꓻ ꓟ ꓐꓯ ꓠꓬ ꓖꓳ ꓓꓯ ꓡ ꓫꓴ ꓗꓷ ꓠꓬꓲ ꓥꓪ ꓠꓬ ꓕꓲ ꓡꓰ ꓬꓲ ꓐ ꓡ ꓟ ꓥꓪ ꓬꓰ ꓥꓪ ꓠꓬ ꓟꓴ ꓐꓯ ꓥꓪ ꓟꓴ ꓐꓯ ꓖꓳ ꓡꓱ ꓖꓳ ꓡꓱ ꓐ ꓡ ꓟ ꓠꓬ ꓳ ꓘꓰ ꓕꓲ ꓟ ꓙꓰ ꓟ ꓧꓳꓹ ꓟꓴ ꓢꓴ ꓟꓴ ꓥ ꓕꓲ ꓮ ꓥ ꓠꓽ ꓟ ꓒ ꓟ ꓬꓲ ꓕꓲ ꓡꓰ ꓬꓲ ꓐ ꓡ ꓟ ꓐꓰ ꓠꓬ ꓪ ꓗꓳ ꓪ ꓡ ꓠꓽ ꓪ ꓡ ꓐꓯ ꓖꓶ ꓟ ꓒꓬꓱꓼ ꓡ ꓐꓯ ꓠꓴ ꓥꓪ ꓡ ꓛꓬ ꓖꓴ ꓓꓰ ꓥꓪ ꓠꓬ ꓮ ꓟ ꓠꓬ ꓥꓪ ꓮ ꓟ ꓘꓹ ꓔꓯ ꓫꓵ ꓟ ꓥ ꓡ ꓠꓴ ꓪꓽ ꓖꓳ ꓡꓱ ꓫꓵ ꓡꓯ ꓥꓳ ꓡꓳ ꓙꓲ ꓙꓳ ꓣꓳ ꓙꓲ ꓢꓴ ꓖꓳ ꓡꓱ ꓬꓲ ꓙꓲ ꓙꓳ ꓐꓯ ꓫꓵ ꓥ ꓠꓬ ꓟ ꓒ ꓞꓹ ꓡꓳ ꓟ ꓟꓲ ꓡꓰ ꓬꓳ ꓠꓽ ꓓ ꓟꓲ ꓬꓲ ꓟꓯꓼ ꓤ ꓠꓬꓲ ꓣꓳ ꓟ ꓧꓳꓹ ꓡꓰ ꓠꓬ ꓕꓲ ꓟꓯꓼ ꓤ ꓟꓬ ꓐꓯ ꓧꓶꓽ ꓚꓲ ꓡꓰ ꓟꓲ ꓟꓬ ꓪ ꓟ ꓡ ꓧꓪ ꓡꓰ ꓐꓯ ꓡꓯ꓿ ꓡꓳ ꓬꓲ ꓕꓯ ꓠꓬ ꓫꓵ ꓐꓯ ꓟꓬ ꓟ ꓒ ꓡ ꓪꓴ ꓠꓴ ꓠꓴ ꓥꓳ ꓠꓬꓲ ꓟ ꓧꓪ ꓡꓰ ꓐꓯ ꓠꓴ ꓡꓰ ꓥꓳ ꓠꓬꓲ ꓪ ꓡꓰ ꓠꓬꓲ ꓕꓽ ꓓ ꓟ ꓠꓴ ꓮꓽ ꓙꓵ ꓧꓳꓹ ꓡꓰ ꓠꓬ ꓧꓪ ꓠꓬ ꓥꓳ ꓐꓯ ꓖꓶ ꓟꓳ ꓥ ꓡ꓿ ꓳ ꓘꓰ ꓡ ꓐꓯ ꓖꓶ ꓮ ꓡ ꓮꓽ ꓫꓵ ꓬꓲ ꓐꓯ ꓟ ꓠꓯ ꓠꓬꓲ ꓗꓪ ꓫꓵ ꓫꓵ ꓡꓰ ꓡꓳ ꓬꓰ ꓕꓯ ꓠꓬ ꓥꓪ ꓠꓯꓸ ꓡꓰ ꓐꓯ ꓕꓯ ꓥꓪ ꓛꓰ ꓛꓰ ꓙꓳ꓿ ꓖꓳ ꓡꓱ ꓠꓬ ꓗꓹ ꓠꓬ ꓕꓲ ꓧꓳꓹ ꓟꓴ ꓢꓴ ꓐꓯ ꓠꓬ ꓙꓲ ꓟ ꓗꓪ ꓕꓲ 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 ꓗꓸ ꓠꓯ ꓕꓲ ꓕꓲ ꓧꓳꓽ ꓓꓯ ꓬꓰ ꓐ ꓡ ꓢꓴ ꓠꓬ ꓟꓲꓽ ꓙꓬ ꓢꓲ ꓗꓪ ꓦ ꓐꓲ ꓟꓴ ꓢꓴ ꓥ ꓠ ꓗꓹ ꓡꓳ ꓙꓳ꓿ ꓐꓯ ꓟ ꓮ ꓟꓲ ꓕꓯ ꓟ ꓐ ꓗꓷ ꓫꓵ ꓮ ꓓꓲ ꓖꓪ ꓡꓰ ꓫꓵꓽ ꓫꓵꓽ ꓟ ꓥ ꓬꓲ ꓪꓴꓸ ꓕꓯ ꓐꓳ ꓓꓴ ꓟ ꓫꓵꓽ ꓫꓵꓽ ꓡꓯ ꓐꓯ ꓡꓳ ꓡꓯ꓿ ꓕꓲ ꓐꓱ ꓟ ꓠꓬ ꓖꓼ ꓕꓲ ꓥꓪ ꓕꓲ ꓐꓱ ꓟ ꓠꓬ ꓖꓼ ꓟ ꓛꓲ ꓡꓯ ꓫꓵꓽ ꓫꓬ ꓕꓲ ꓓꓴ ꓙꓳ ꓬꓲ ꓐꓯ ꓟ ꓘꓶꓸ ꓙꓳ ꓥꓳ꓿ ꓖꓳ ꓡꓱ ꓠꓬ ꓮ ꓫꓵ ꓟ ꓠꓬ ꓥꓪ ꓠꓴꓽ ꓬꓲ ꓪꓴꓸ ꓕꓲ ꓪꓽ ꓧꓳꓽ ꓢꓴ ꓠꓬ ꓦ ꓐꓱ ꓠꓬ ꓕꓱ ꓡꓱ ꓟꓳꓻ ꓔ ꓡꓳ꓿ ꓥ ꓦ ꓐꓱ ꓶ ꓤ ꓪ ꓛꓲ ꓟꓳꓻ ꓔ ꓥ꓿ ꓟꓳꓻ ꓟꓬꓽ ꓡꓰ ꓖꓼ ꓟ ꓛꓲ ꓥ ꓟꓲ ꓕꓲ ꓕꓳ ꓗꓸ ꓠꓯꓸ ꓕꓲ ꓣꓳ ꓮꓽ ꓤ ꓤ ꓢ ꓢ ꓖꓼ ꓠ ꓗꓹ ꓟ ꓦ ꓐꓱ ꓙꓳ ꓥ꓿ ꓗꓸ ꓠꓯꓸ ꓢꓲ ꓠꓬꓲ ꓖꓼ ꓠ ꓗꓹ ꓟ ꓦ ꓐꓱ ꓙꓳ ꓥ꓿ ꓕꓲ ꓕꓲ ꓗꓴꓷꓼ ꓪ ꓬꓰ ꓠ ꓗꓹ ꓟ ꓦ ꓐꓱ ꓙꓳ ꓥ꓿ ꓖꓳ ꓟꓲ ꓥꓪ ꓠꓴꓽ ꓦ ꓐꓱ ꓐꓴ ꓢꓴ ꓠꓬ ꓖꓳ ꓕꓲ ꓟꓲ ꓠꓯ ꓡꓰ ꓗꓪ ꓕꓯ ꓟ ꓡꓲ ꓢꓴ ꓥ ꓕ ꓑꓳꓸ ꓐꓱ ꓶ ꓥ ꓗꓪ ꓛꓲ ꓥꓪ ꓠꓴꓽ ꓠꓬ ꓦ ꓐꓱ ꓟꓳꓻ ꓫꓵ ꓦ ꓐꓱ ꓐꓴ ꓟ ꓕꓲ ꓪ ꓛꓲ ꓟꓳꓻ ꓟ ꓛꓲ ꓑ ꓟ ꓪꓴꓸ ꓓꓴ ꓡꓳ ꓦꓲ ꓙ ꓖꓴ ꓫꓵꓽ ꓢꓴ ꓡꓰ ꓗ ꓕꓲ ꓑ ꓟ ꓪꓴꓸ ꓓꓴ ꓛꓲ ꓙ ꓖꓴ ꓫꓵꓽ ꓢꓴ ꓠꓬ ꓗꓪ ꓢꓲ ꓜꓲ ꓕꓯ ꓥꓪ ꓡꓯ ꓗ ꓗꓪ ꓐꓬ ꓟ ꓘꓶꓽ ꓪ ꓛꓲ ꓥꓪ ꓡꓯ ꓥ ꓠꓬ ꓗꓪ ꓐꓬ ꓪ ꓕꓯ ꓥꓪ ꓡꓯ ꓧꓳꓽ ꓧꓳꓽ ꓚ ꓔꓶ ꓡ ꓥꓪ ꓫꓵꓽ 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 ꓗꓷ ꓡꓯ ꓥꓪ ꓡꓯ ꓘꓳ ꓟꓳ ꓢꓴ ꓠꓬ ꓶꓼ ꓤ ꓗꓪ ꓟꓳ ꓢꓴ ꓠꓬ ꓕꓲ ꓮ-ꓟꓷ-ꓣꓲ-ꓗꓷ ꓲ-ꓖꓷ ꓟ ꓮ-ꓟꓷ-ꓣꓲ-ꓗꓷ ꓕꓲ ꓪꓽ ꓬꓲ ꓪꓽ ꓗꓴꓷꓼ ꓕꓲ ꓟ ꓔꓯ ꓖꓳ ꓫꓵꓽ ꓙꓱ ꓪꓴꓸ ꓒꓴ ꓙꓱ ꓪꓴꓸ ꓒꓴ ꓲ-ꓖꓷ ꓐꓯ ꓪꓴꓸ ꓒꓴ ꓕꓲ ꓟ ꓔꓯ ꓗꓴꓷꓼ ꓕꓲ ꓟ ꓬꓲ ꓢꓷꓸ ꓡꓰ ꓓꓴ ꓐꓰ ꓗꓷ ꓓ ꓲ-ꓖꓷ ꓕꓲ ꓟ ꓔꓯ ꓡꓰ ꓗꓷ ꓠꓬꓲ ꓗꓷ ꓐꓰ ꓬꓲ ꓠꓬ ꓗꓪ ꓡꓳ ꓔ ꓢ ꓕꓶ ꓞꓲ ꓞꓲ ꓡꓰ ꓟꓳ ꓘꓳ ꓙꓳ ꓟꓲ ꓠꓯ ꓠꓯ ꓗꓪ ꓡꓰ ꓡꓳ ꓔ ꓕꓲ ꓕꓶ ꓙꓳ ꓬꓲ ꓠꓯ ꓗꓪ ꓓꓯꓹ ꓟ ꓥꓪ ꓓ ꓠꓴ ꓡꓰ ꓔ ꓕꓲ ꓕꓶ ꓗꓪ ꓟꓴ ꓐ ꓡ ꓙꓳ ꓶ ꓢ ꓟꓴ ꓐ ꓡ ꓟ ꓠꓬ ꓡꓰ ꓗ ꓝꓲ ꓞꓲ ꓘꓳ ꓠꓬꓲ ꓞꓲ ꓘꓳ ꓪ ꓮ ꓡꓲ ꓗꓷ ꓡꓰ ꓟ ꓢꓷꓸ ꓔ ꓢꓲ ꓠꓬꓲ ꓮ ꓟꓶ ꓕꓯ ꓡꓰ ꓙꓽ ꓖꓶ ꓡꓳ꓿ ꓠꓴ ꓟ ꓙꓬ ꓕꓳ ꓙ ꓖꓴ ꓡꓳ ꓠꓬꓲ ꓙ ꓖꓴ ꓟ ꓕꓲ ꓠꓬꓲ ꓬꓰ ꓟꓬ ꓬꓰ ꓮ ꓠꓬꓲ ꓫꓵꓽ ꓠꓬꓲ ꓬꓳ ꓔꓶ ꓔꓯ ꓕꓯ ꓙ ꓖꓴ ꓟ ꓢꓲ ꓢꓯꓼ ꓫꓵ ꓦꓲ ꓟ ꓕꓯ ꓫꓬꓹ ꓖꓶ ꓕꓯ ꓠꓬ ꓡꓳ ꓟꓲ ꓟꓯ ꓖꓴ ꓟ ꓠꓬ ꓦꓲ ꓡꓯ ꓓꓵꓽ ꓕꓶ ꓖꓶ ꓑ ꓫꓬꓼ ꓑ ꓟꓬ ꓠ ꓕꓲ ꓧꓪ ꓐꓳ ꓫꓵꓽ ꓠ ꓖꓴ ꓡꓰ ꓟ ꓥ ꓮ ꓠꓬꓲ ꓠꓬꓲ ꓕꓯ ꓝꓲ ꓕꓲ ꓠꓬ ꓘꓳ ꓠꓬꓲ ꓠꓬ ꓘꓳ ꓕꓯ ꓕꓲ ꓡꓰ ꓘꓰ ꓡꓰ ꓡ ꓖꓴ ꓡꓰ ꓠꓬꓲ ꓙ ꓖꓴ ꓐꓱ ꓶ ꓟꓲ ꓠꓬ ꓟ ꓕꓲ ꓟꓬ ꓣꓴ ꓔ ꓡꓯ ꓢꓲ ꓠꓽ ꓗꓪ ꓕꓲ ꓠꓬ ꓘꓳ ꓠꓬꓲ ꓠꓬ ꓘꓳ ꓡꓳ ꓔ ꓠꓬꓲ ꓮ ꓟꓶ ꓡꓰ ꓡ ꓫꓵ ꓫꓬꓹ ꓬꓲ ꓓꓴ ꓙꓳ ꓬꓰ ꓠꓬꓲ ꓕꓱ ꓶ ꓤ ꓟꓳ ꓐ ꓡ ꓟ ꓘꓳ ꓟꓳ ꓢꓴ ꓔ ꓟ ꓕꓲ ꓟ ꓡꓯ ꓐꓳ ꓫꓵ ꓣꓳ ꓡꓳ ꓟꓲ ꓟꓬ ꓟ ꓠꓬ ꓙ ꓗꓪ ꓞꓲ ꓞꓲ ꓬꓲ ꓩꓴ ꓖꓶ ꓠꓬꓲ ꓧꓪ ꓠꓬ ꓙ ꓗꓪ ꓛꓲ ꓠꓬꓲ ꓫꓵ ꓪ ꓦꓬꓼ ꓟ ꓟꓬ ꓟꓬ ꓕꓶꓻ ꓐꓷ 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 ꓟ ꓐꓷ ꓕꓲ ꓟ ꓢꓴ ꓓ ꓔꓳ ꓔꓳ ꓧꓪ ꓜꓽ ꓢꓴ ꓫꓵ ꓧꓳ ꓟꓳ ꓢꓳ ꓟ ꓮ ꓟꓶ ꓖꓳ ꓟ ꓡꓰ ꓠꓬ ꓮ ꓓꓵꓽ ꓫꓬ ꓪ ꓠꓬꓲ ꓠꓬ ꓝꓲ ꓗꓪ ꓗꓪ ꓔꓯ ꓟꓳ ꓕꓳ ꓪ ꓓꓵꓽ ꓩꓴ ꓖꓳ ꓪ ꓕꓲ ꓡꓰ ꓬꓰ ꓕꓲ ꓡꓰ ꓡꓰ ꓓꓵꓽ ꓐꓯ ꓟꓲ ꓒꓬꓹ ꓩꓴ ꓡ ꓞꓳ ꓬꓲ ꓫꓬ ꓕꓲ ꓕꓲ ꓘꓳ ꓟ ꓡꓰ ꓙꓳ ꓠꓲꓹ ꓐꓯ ꓟ ꓡꓰ ꓟ ꓙꓳ ꓕꓲ ꓫꓵꓽ ꓠꓬ ꓕꓲ ꓫꓵꓽ ꓠꓬ ꓟ ꓖꓳ ꓫꓵꓽ ꓟ ꓙꓳ ꓡꓯ ꓟ ꓕꓲ ꓕꓯ ꓡꓰ ꓮ ꓟꓶ ꓡꓰ ꓠꓴ ꓪ ꓖꓳ ꓠꓴ ꓢꓲ ꓔꓯ ꓮ ꓟꓬ ꓪ ꓠꓻ ꓡꓰ ꓪ ꓙꓰ ꓘꓶꓽ ꓙꓰ ꓙ ꓖꓳ ꓟ ꓮ ꓦꓲ ꓬꓲ ꓔꓯ ꓟ ꓡꓳ ꓡ ꓬꓰ ꓟꓳ ꓓꓳ ꓟ ꓟꓬ ꓡꓳ ꓖꓳ ꓠꓯ ꓡꓯꓼ ꓫꓵ ꓫꓬ ꓠꓹ ꓟ ꓗꓪ ꓔꓯ ꓟ ꓫꓬ ꓠꓹ ꓟ ꓟꓲ ꓠꓯ ꓙꓳ ꓕꓯ ꓬꓲ ꓘꓴ ꓠꓯ ꓫꓬ ꓕꓲ ꓠꓹ ꓟ ꓟꓲ ꓠꓯ ꓟꓲ ꓡꓯꓼ ꓫꓵ ꓙꓳ ꓬꓰ ꓔꓯ ꓮ ꓟꓬ ꓘꓳ ꓦ ꓐꓲ ꓟꓳ ꓓ ꓬꓲ ꓪ ꓝꓮꓲ ꓦꓬꓼ ꓘꓳ ꓡꓲ ꓦꓬꓼ ꓘꓳ ꓟꓽ ꓦꓬꓼ ꓘꓳ ꓦ ꓐꓲ ꓟꓳ ꓓ ꓡꓳ꓿ ꓕꓲ ꓟ ꓕꓯ ꓢꓲ ꓖꓳ ꓣꓳ ꓐꓯ ꓠꓬ ꓡꓲ ꓘꓰ ꓡꓰ ꓟ ꓠꓬ ꓦ ꓐꓲ ꓟꓳ ꓢꓴ ꓕꓲ ꓟ ꓦ ꓐꓲ ꓟꓳ ꓟ ꓕꓯ ꓢꓲ ꓪꓴꓽ ꓡ ꓟꓳ ꓡ ꓟ ꓠꓬ ꓡꓲ ꓘꓰ ꓡꓰ ꓟ ꓠꓬ ꓮ ꓟ ꓠꓬ ꓓꓵꓽ ꓐꓯ ꓟ ꓗꓪ ꓐꓰ ꓠꓬꓲ ꓟꓳ ꓓꓳ ꓬꓰ ꓥꓳ ꓙꓳ ꓕꓽ ꓙ ꓖꓴ ꓟ ꓫꓴ ꓠꓬ ꓕꓯ ꓢꓲ ꓐꓬꓱ ꓟ ꓕꓯ ꓙ ꓖꓴ ꓟ ꓕꓯ ꓫꓬ ꓐꓲ ꓡꓰ ꓖꓳ ꓡ ꓗ ꓟ ꓠꓬ ꓕꓯ ꓢꓲ ꓕꓲ ꓪꓽ ꓐꓬꓱ ꓟ ꓙꓳ ꓕꓲ ꓢꓴ ꓠꓽ ꓕꓽ ꓙ ꓖꓴ ꓟ ꓫꓬ ꓐꓲ ꓡꓰ ꓐꓬꓱ ꓠꓹ ꓟ ꓕꓯ ꓡꓰ ꓬꓲ ꓔꓬ ꓡꓳ꓿ ꓶꓼ ꓤ ꓗꓪ ꓟꓳ ꓔ ꓟ ꓕꓲ ꓣꓳ ꓡ ꓟ ꓠꓬ ꓔꓱꓹ ꓬꓲ ꓬꓲ ꓠꓬꓲ ꓬꓲ ꓠꓬꓲ ꓕꓯ ꓶ ꓗꓸ ꓠꓯꓸ ꓕꓲ ꓫꓵꓽ ꓢꓴ ꓮ ꓕꓯ ꓪ ꓕꓯ ꓶ ꓫꓵꓽ ꓠꓬꓲ ꓠꓬꓲ ꓝꓲ ꓦꓲ ꓪ ꓕꓯ ꓶ ꓦꓲ ꓪ ꓛꓲ ꓟ ꓡꓰ ꓐꓰ ꓝꓲ ꓟꓬ ꓪ ꓕꓯ ꓶ ꓠꓬꓲ ꓢꓲ ꓠꓬꓲ ꓟ ꓐꓲ ꓡꓰ ꓢꓴ ꓕꓯ ꓡꓰ ꓕꓯ ꓔꓬ ꓕꓯ ꓡꓰ ꓕꓯ ꓔꓬ ꓕꓲ ꓧꓪ ꓛꓬ ꓡꓰ ꓕꓲ ꓧꓪ ꓕꓯ ꓪ ꓡꓯ ꓟ ꓥ ꓡ ꓧꓳ ꓟꓳ ꓢꓴ ꓕꓲ ꓧꓪ ꓛꓬ ꓡꓰ ꓠꓬ ꓕꓲ ꓧꓪ ꓧꓳ ꓕꓯ ꓔꓬ ꓟ ꓥ ꓡ ꓖꓳ ꓡꓱ ꓠꓬꓲ ꓣꓳ ꓠꓬ ꓦ ꓐꓬꓱꓼ ꓶ ꓤ ꓗꓪ ꓟꓳ ꓐ ꓡ ꓢꓴ ꓥ ꓠ ꓗꓹ ꓐꓯ ꓟ ꓕꓲ ꓟ ꓮ ꓘꓶ ꓣꓳ US ꓪ ꓛꓲ ꓡ ꓢꓴ ꓠꓬ ꓪ ꓜꓲ ꓔꓲ ꓢꓲ ꓥꓳ ꓡꓯ꓿ ꓣꓳ ꓡꓲ ꓢꓴ ꓝꓲ ꓕꓲ ꓦ ꓧꓳ ꓠꓬ ꓡꓲ ꓗꓷ ꓡꓰ ꓥꓪ ꓧꓳ ꓟꓳ ꓢꓴ ꓟꓳ ꓠ ꓔ ꓠꓴ ꓮ ꓟꓲ ꓟꓳ ꓠ ꓔ ꓠꓴ ꓮ ꓟꓲ ꓦꓲ ꓧꓳ ꓪ ꓧꓳ ꓟꓳ ꓢꓴ ꓟꓳ ꓠ ꓤ ꓫꓵ ꓠꓽ ꓠꓴ ꓧꓳ ꓟꓳ ꓢꓴ ꓝꓲ ꓕꓲ ꓦ ꓧꓳ ꓪ ꓥꓪ ꓡꓲ ꓑ ꓡꓲ ꓟ ꓮ ꓡꓲ ꓗꓷ ꓡꓰ ꓠꓹ ꓕꓲ ꓮ ꓡꓲ ꓫꓵ ꓒꓬꓱ ꓡ ꓠꓹ ꓕꓲ ꓟ ꓣꓳ ꓟꓳ ꓓ ꓦ ꓐꓬꓱꓼ ꓟ ꓕꓲ ꓶ ꓤ ꓟꓳ ꓡꓳ꓿ ꓦ ꓐꓬꓱꓼ ꓟ ꓟꓳ ꓟꓳ ꓤ ꓖꓳ ꓫꓱ ꓢꓴ ꓠꓬ ꓫꓵ ꓗ ꓐꓯ ꓠꓬ ꓛꓲ ꓒ ꓛꓲ ꓒ ꓐꓯ ꓡ ꓛꓲ ꓒ ꓐꓯ ꓮ ꓛꓲ ꓒ ꓛꓲ ꓒ ꓕꓲ ꓟ ꓤ ꓖꓳ ꓫꓱ ꓠꓬ ꓟꓳ ꓑꓬ ꓣꓱ ꓞꓳ ꓐꓬ ꓣꓱ ꓪꓴꓸ ꓛꓲ ꓗ ꓡꓯ ꓪ ꓘꓶ ꓡ ꓕ ꓘꓶ ꓡ ꓕ ꓘꓶ ꓡ ꓗꓪ ꓟꓳ ꓣꓳ ꓕꓯ ꓢ ꓡ ꓐꓬ ꓓ ꓟ ꓓ ꓡꓰ ꓟ ꓢꓲ ꓗꓪ ꓘꓶ ꓡ ꓘꓶ ꓡ ꓬꓲ ꓔꓯ ꓗꓪ ꓛꓲ ꓠꓬ ꓡꓳ ꓬꓲ ꓙ ꓡꓱ ꓓꓴ ꓗꓹ ꓗꓷ ꓢ ꓟ ꓬꓲ ꓟ ꓢꓷ ꓡꓰ ꓖꓳ ꓟ ꓐꓰ ꓣꓳ ꓟ ꓫꓱ ꓡꓱ ꓠꓬꓲ ꓪꓴꓽ ꓧꓶ ꓫꓴ ꓐꓯ ꓘꓳ ꓫꓬ ꓡ ꓗꓳ ꓬꓲ ꓗꓪ ꓗꓪ ꓡ ꓗꓳ ꓘꓶ ꓡꓶ ꓘꓶ ꓡꓶ ꓘꓶ ꓟ ꓡꓰ ꓡꓱ ꓔꓬ ꓪꓴꓽ ꓡꓰ ꓪꓴꓽ ꓧꓶ ꓮ ꓫꓵ ꓒꓵꓽ ꓡ ꓟꓲ ꓕꓯ ꓢꓲ ꓠꓯ ꓠꓬꓲ ꓒꓲ ꓠꓬ ꓒꓵꓽ ꓡ ꓖꓳ ꓡꓱ ꓟꓬ ꓔꓯ ꓔꓯ ꓡꓰ ꓢꓲ ꓠꓽ ꓗꓪ ꓐꓰ ꓝꓲ ꓦ ꓡꓱ ꓦ ꓐꓱ ꓢꓴ ꓠꓬ ꓕꓯ ꓟꓴ ꓘꓶ ꓶ ꓐꓬ ꓕꓱ ꓙꓳ ꓥꓪ ꓥꓪ ꓠꓬꓲ ꓖꓳ ꓠꓬ ꓡꓰ ꓠ ꓗꓹ ꓢꓴ ꓕꓯ ꓡꓰ ꓙꓽ ꓗꓷ ꓔꓳ ꓕꓱ ꓶ ꓐꓬ ꓕꓯ ꓟ ꓡꓯ ꓘꓳ ꓬꓲ ꓠꓹ ꓟ ꓬꓲ ꓙꓬ ꓔꓯ ꓘꓳ ꓬꓲ ꓠꓹ ꓟ ꓡꓰ ꓪ ꓬꓲ ꓠꓹ ꓮꓽ ꓙꓵ ꓟꓳ ꓔꓳ ꓫꓸ ꓓꓴ ꓙꓳ ꓮ ꓐꓱ ꓕꓱ ꓟ ꓠꓬ ꓧꓳꓹ ꓟꓳ ꓢꓴ ꓔꓯ ꓟꓽ ꓙꓳ ꓟꓽ ꓓ ꓬꓳ ꓚꓰꓽ ꓡꓰ ꓡ ꓟ ꓕꓲ ꓫꓵꓽ ꓥ꓿ ꓮ ꓟꓬ ꓟꓽ ꓓ ꓔꓬ ꓝꓲ ꓕꓲ ꓫꓵꓽ ꓶꓼ ꓤ ꓗꓪ ꓟꓳ ꓢꓲ ꓔꓶ ꓙꓱꓼ ꓔꓶ ꓶ ꓠꓽ ꓗ ꓔꓶ ꓔ ꓟ ꓗꓪ ꓟ ꓔꓯ ꓐꓲ ꓡꓰ ꓠꓹ ꓟ ꓐꓱ ꓣꓳ ꓔꓶ ꓙꓱꓼ ꓗꓪ ꓟ ꓔꓯ ꓠꓬ ꓫꓵꓽ ꓘꓳꓼ ꓠꓬꓲ ꓥꓳ ꓐꓯ ꓟꓬ ꓣꓳ ꓢꓲ ꓖꓳ ꓗꓪ ꓓꓯꓹ ꓝꓲ ꓣꓳ ꓠꓲꓹ ꓟ ꓖꓳ ꓗꓪ ꓓꓯꓹ ꓝꓲ ꓔꓯ ꓟ ꓟ ꓠꓬ LA ꓗꓪ ꓒꓵꓽ ꓢꓲ ꓓꓯ ꓗꓷ ꓡꓰ ꓐꓯ ꓠꓴ ꓠꓲꓹ ꓟ ꓠꓯꓸꓼ ꓗꓪ ꓠꓬ LA ꓡꓰ ꓐꓯ ꓟ ꓬꓲ ꓟꓬ ꓘꓪ ꓟꓬ ꓖꓳ ꓟ ꓟꓳ ꓝꓲ ꓠꓯꓸ ꓠꓯꓸ ꓔꓳ ꓟ LA ꓟ ꓠꓴ ꓑ ꓙꓽ ꓝꓲ ꓢ ꓘꓪ ꓟꓲ ꓬꓲ ꓔ ꓐꓰ LA ꓟ ꓓꓵꓽ ꓙꓽ ꓝꓲ ꓮ ꓕꓲ ꓦꓬꓼ ꓑꓮꓲ ꓕꓲ ꓑꓮꓲ ꓕꓲ ꓧꓪ ꓛꓲ ꓡ ꓟꓲ LA ꓢ ꓘꓪ ꓟꓲ ꓓꓵꓽ ꓙꓽ ꓝꓲ ꓕꓲ ꓟ ꓠꓲꓹ ꓟ ꓥꓪ ꓟ ꓕꓲ ꓟ ꓔꓯ ꓐꓱ ꓫꓵ ꓥ ꓟ ꓡ ꓥ ꓠꓲꓹ ꓠꓲ ꓡꓯꓽ ꓘꓪ ꓕꓯ ꓬꓲ ꓪꓴꓸ ꓠꓲꓹ ꓠꓲ ꓡꓯꓽ ꓘꓪ ꓕꓯ ꓬꓲ ꓔꓯ ꓬꓲ ꓟꓽ ꓟꓶ ꓕꓯ ꓕꓯ ꓟꓲ ꓬꓲ ꓒꓬꓱ ꓟꓬ ꓡꓰ ꓡꓰ ꓥꓪ ꓟꓽ ꓥꓪ ꓟꓽ ꓥꓪ ꓟꓽ ꓥꓪ ꓡ ꓮ ꓖꓳ ꓟ ꓡꓰ ꓐꓰ ꓣꓳ ꓔꓶ ꓙꓲ ꓗꓪ ꓠꓲꓹ ꓟ ꓥꓳ ꓜꓲ ꓐꓯ ꓫꓵ ꓥꓪ ꓜꓽ ꓟꓽ ꓗꓴ ꓓꓬ ꓟꓽ ꓗꓴ ꓬꓲ ꓔ ꓟꓽ ꓗꓴ ꓮ ꓕꓯ ꓟꓲ ꓠꓴ ꓒꓬꓱ ꓟꓬ ꓡꓰ ꓡꓰ ꓥꓪ ꓐꓯ ꓟ ꓡꓰ ꓐꓰ ꓠꓲꓹ ꓟ ꓪꓴꓸ ꓓꓵ ꓗꓪ ꓖꓳ ꓟ ꓗꓷ ꓔ ꓣꓳ ꓡꓲ ꓢꓴ ꓪꓴꓽ ꓠꓲꓹ ꓟ ꓪꓴꓸ ꓓꓵ ꓐꓯ ꓟ ꓗꓷ ꓣꓳ ꓙꓰ ꓫꓵ ꓡꓲ ꓢꓴ ꓥꓳ ꓕꓲ ꓟ ꓠꓬ ꓬꓲ ꓒꓵꓽ ꓒꓵꓽ ꓓꓰ ꓡꓰ ꓟ ꓕꓲ ꓕꓲ ꓘꓶꓽ ꓥ꓿ ꓠꓲꓹ ꓟ ꓐꓯ ꓟ ꓠꓬ ꓫꓵ ꓥ ꓩꓲ-ꓡꓲ ꓥꓳ ꓘꓽ ꓜ ꓛꓬ ꓘꓳ-ꓑꓯ-ꓫꓲ ꓠꓲꓹ ꓟ ꓓꓵ ꓫꓵ ꓣꓳ ꓠꓲꓹ ꓟ ꓕꓲ ꓒꓯꓽ ꓫꓵ ꓒꓵꓽ ꓠꓬ ꓪꓴꓸ ꓓꓵ ꓗꓷ ꓬꓰ ꓪꓴꓸ ꓓꓵ ꓠꓬ ꓫꓵ ꓪꓴꓸ ꓓꓵ ꓫꓵ ꓓꓯ ꓪꓴꓸ ꓠꓲꓹ ꓓꓯ ꓟ ꓥ ꓪꓴꓸ ꓠꓲꓹ ꓠꓽ ꓠꓬ ꓡꓰ ꓟ ꓜꓳꓽ ꓟ ꓜꓳꓽ ꓙꓵꓽ ꓙ ꓠꓲꓹ ꓟ ꓕꓯ ꓔꓯ ꓣꓳ ꓠꓲꓹ ꓟ ꓟ ꓪꓴꓸ ꓓꓵ ꓗꓷ ꓠꓲꓹ ꓟ ꓟ ꓓ ꓗꓷ ꓔꓯ ꓠꓬ ꓪꓴꓸ ꓓꓵ ꓬꓲ ꓜꓲ ꓟ ꓓꓵꓽ ꓙ ꓙꓰ ꓢꓴ ꓤ ꓠꓲ ꓛꓬ ꓬꓲ ꓤ ꓠꓲ ꓛꓬ ꓥ ꓟ ꓢꓴ ꓤ ꓠꓲ ꓛꓬ ꓡꓰ ꓐꓯ ꓓꓳ ꓗꓪ ꓬꓲ ꓤ ꓠꓲ ꓠꓲꓹ ꓠꓲ ꓟꓬꓽ ꓡꓰ ꓠꓲꓹ ꓟ ꓟꓬꓽ ꓡꓰ ꓪꓴꓸ ꓓꓵ ꓟ ꓗꓷ ꓟ ꓗꓪ ꓢꓴ ꓤ ꓠꓲ ꓟ ꓛꓬ ꓢꓴ ꓤ ꓠꓲ ꓡꓰ ꓛꓬ ꓬꓲ ꓤ ꓠꓲ ꓟ ꓛꓬ ꓡꓳ꓿ ꓖꓳ ꓡꓱ ꓡꓳꓹ ꓬꓰ ꓕꓯ ꓬꓲ ꓤ ꓠꓲ ꓡꓰ ꓬꓲ ꓟ ꓟ ꓠꓸ ꓑꓳ ꓘꓳꓼ ꓡ ꓟ ꓠꓴ ꓑ ꓙꓽ ꓠꓬ ꓟ ꓑ ꓙꓽ ꓠꓬ ꓟ ꓕꓲ ꓟ ꓬꓲ ꓤ ꓠꓲ ꓡꓰ ꓬꓲ ꓟ ꓟ ꓠꓸ ꓑꓳ ꓘꓳꓼ ꓟ ꓡꓰ ꓠꓸ ꓑꓳ ꓘꓳꓼ ꓡ ꓠꓬꓲ ꓠꓲꓹ ꓟ ꓪꓴꓸ ꓓꓴ ꓟꓽ ꓗꓷ ꓠꓬ ꓠꓸ ꓑꓳ ꓘꓳꓼ ꓡꓰ ꓥꓳ꓿ ꓠꓸ ꓑꓳ ꓘꓳꓼ ꓟ ꓞꓹ ꓟꓽ ꓢꓯꓸ ꓟ ꓮ ꓟ ꓡꓰ ꓤ ꓠꓱ ꓡꓯꓸ ꓟ ꓟꓸ ꓟ ꓗꓪ ꓤ ꓠꓱ ꓟ ꓦꓲ ꓫꓵꓻ ꓠ ꓛꓲ ꓝꓴꓲ ꓬꓲꓼ ꓠꓬꓲ ꓬꓲ ꓡꓯꓸ ꓢꓯꓼ ꓐꓰ ꓕꓯ ꓬꓲ ꓟ ꓟ ꓡꓰ ꓕꓲ ꓕꓲ ꓟꓳ ꓠꓬꓲ ꓫꓵꓻ ꓐꓯ ꓬꓲ ꓟ ꓟ ꓕꓲ ꓕꓲ ꓙ ꓕꓳ ꓦꓬꓼ ꓔꓯ ꓡ ꓗ ꓙ ꓧꓳꓽ ꓓꓻ ꓡꓰ ꓕꓲ ꓗ ꓡ ꓟ ꓟ ꓒ ꓕꓲ ꓡꓯ ꓒ ꓕꓲ ꓡꓯ ꓐꓯ ꓠꓬ ꓮꓸ ꓫꓵ ꓐꓯ ꓖꓶ ꓠꓹ ꓟ ꓟ ꓠꓹ ꓟ ꓘꓶꓸ ꓠꓬꓲ ꓠꓹ ꓡꓰ ꓧꓹ ꓟ ꓣꓳ ꓐꓯ ꓠꓹ ꓐꓯ ꓠꓬꓲ ꓠꓹ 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 ꓟ ꓥ ꓕꓲ ꓘꓶꓽ ꓘꓳꓽ ꓒꓴ ꓡ ꓮꓸ ꓫꓵ ꓐꓯ ꓐꓯ ꓟ ꓟ ꓠꓴ ꓬꓲ ꓪꓴꓸ ꓕꓯ ꓡꓰ ꓥꓪ ꓡꓯ ꓟ ꓟ ꓟ ꓗꓪ ꓐꓰ ꓥꓪ ꓕꓲ ꓘꓶꓽ ꓡꓳ꓿ ꓠꓸ ꓑꓳ ꓕꓽ ꓞꓷꓹ ꓤ ꓥ ꓠꓴ ꓕꓲ ꓪꓴ ꓫꓵꓻ ꓘꓳ ꓠꓲꓹ ꓟ ꓟ ꓕꓲ ꓟ ꓠꓲꓹ ꓟ ꓖꓳ ꓟ ꓠꓬ ꓙꓲ ꓖꓴ ꓗꓷ ꓔ꓿ ꓠꓴ ꓬꓰ ꓠ ꓗꓹ ꓟ ꓟꓬꓱꓽ ꓕꓯ ꓢꓴ ꓠꓴ ꓠꓲꓹ ꓟ ꓪꓴꓸ ꓓꓴ ꓗꓷ ꓔ ꓡ ꓫꓵ꓿ ꓠꓴ ꓠꓲꓹ ꓟ ꓕꓲ ꓟ ꓠꓬ ꓪꓴꓸ ꓓꓴ ꓗꓷ ꓔ ꓠꓬ ꓙꓴꓽ ꓙꓽ ꓟ ꓟꓬꓱ ꓜꓳꓽ ꓡꓰ ꓥꓳ꓿ ꓠꓲꓹ ꓟ ꓠꓻ ꓒꓬꓹ ꓟ ꓟꓬꓱ ꓠꓻ ꓥꓳ꓿ ꓢꓯꓼ ꓩꓴ ꓠꓲꓹ ꓫꓵ ꓟ ꓠꓲꓹ ꓟ ꓟꓬꓱ ꓙꓳ ꓥꓳ꓿ ꓟ ꓥ ꓕꓱ ꓡꓱ ꓐ ꓮꓽ ꓙꓵ ꓗꓪ ꓓꓯ ꓠꓲꓹ ꓟ ꓡꓲ ꓢꓴ ꓥꓳ ꓠꓲꓹ ꓟ ꓡ ꓞꓳ ꓠꓽ ꓠꓲꓹ ꓟ ꓪꓴꓸ ꓓꓴ ꓗꓷ ꓔ ꓐꓯ ꓫꓬ ꓕꓯ ꓟꓽ ꓐꓯ ꓠꓬꓲ ꓡꓳ꓿ ꓥꓳ ꓣꓳ ꓡꓲ ꓢꓴ ꓠꓽ ꓕꓲ ꓘꓶꓻ ꓛꓲ ꓙꓰ ꓟ ꓣꓳ ꓔꓯ ꓣꓳ ꓟ ꓟꓽ ꓗꓷ ꓔ ꓔ ꓔꓬ ꓗꓴ ꓫꓵ꓿ ꓕꓲ ꓒ ꓪꓴꓸ ꓟꓴ ꓙꓳ ꓠꓬ ꓐꓯ ꓟ ꓠꓲꓹ ꓟ ꓪꓴꓸ ꓓꓴ ꓗꓷ ꓔ ꓡꓳ꓿ ꓗꓹ ꓗꓴ ꓗꓸ ꓠꓯꓸ ꓠꓬ ꓠꓲꓹ ꓟ ꓠꓲꓹ ꓟ ꓥꓳ ꓜꓲ ꓒꓯꓹ ꓕꓵꓼ ꓖꓶ ꓜꓲ ꓣꓳ ꓮ ꓕꓲ ꓪ ꓠꓬ ꓜꓲ ꓜꓴꓻ ꓡꓳ ꓡ ꓪꓰ ꓣꓱ ꓬꓰ ꓥ ꓡꓳ ꓟꓲ ꓥꓳ ꓓ ꓠꓬ ꓣꓳ ꓠꓲꓹ ꓟ ꓖꓳ ꓟ ꓥꓳ ꓔ ꓢꓲ ꓠꓬꓲ ꓣꓳ ꓠꓬ ꓢꓯꓼ ꓙꓳ ꓙꓳ ꓡꓰ ꓖꓳ ꓟ ꓮ ꓡꓲ ꓗꓷ ꓡꓰ ꓟꓽ ꓛꓵꓽ ꓩꓴ ꓩꓴ ꓟ ꓥ ꓖꓳ ꓡꓱ ꓙꓳ ꓡ ꓞꓳ ꓕꓲ ꓣꓳ ꓟ ꓠꓬ ꓥꓪ ꓟ ꓙꓳ ꓠꓬ ꓘꓪ ꓕꓲ ꓡꓰ ꓢꓲ ꓥꓪ ꓟ ꓢꓲ ꓔꓳ ꓡꓳ꓿ ꓣꓳ ꓣꓳ ꓟ ꓠꓽ ꓬꓲ ꓘꓴ ꓟ ꓡꓯꓼ ꓒꓯꓹ ꓪ ꓣꓳ ꓡꓲ ꓶ ꓕꓯ ꓠꓬ ꓥꓪ ꓓꓳ ꓡꓰ ꓠ ꓕꓽ ꓠ ꓬꓲ ꓙꓲ ꓟ ꓕꓳ ꓟ ꓘꓳ ꓘꓳ ꓡꓳ꓿ ꓬꓲ ꓙꓲ ꓟ ꓕꓳ ꓟ ꓘꓳ ꓘꓳ ꓔ ꓡꓯꓼ ꓒꓯꓹ ꓟ ꓕꓽ ꓠ ꓢꓲ ꓡꓯꓼ ꓗꓸ ꓡꓯ ꓣꓳ ꓔ ꓠꓽ ꓔ ꓕꓲ ꓟ ꓛꓵꓽ ꓩꓴ ꓐꓯ ꓬꓲ ꓙꓲ ꓟ ꓡꓯ ꓣꓳ ꓡꓯ ꓔ ꓛꓲ ꓬꓰ ꓥꓳ꓿ ꓪ ꓠꓬ ꓕꓲ ꓟ ꓟꓽ ꓛꓵꓽ ꓩꓴ ꓬꓰ ꓙꓳ ꓟ ꓛꓵꓽ ꓩꓴ ꓬꓲ ꓙꓲ ꓟ ꓣꓳ ꓥꓪ ꓟ ꓡꓲ ꓬꓰ ꓥꓪ ꓡꓲ ꓬꓰ ꓥꓪ꓿ ꓕꓲ ꓪ ꓠꓬ ꓠꓴ ꓜꓳꓽ ꓡꓳ ꓡ ꓪꓰ ꓬꓰ ꓐꓯ ꓕꓲ ꓪ ꓔ ꓥꓪ ꓡꓯ ꓠꓴ ꓜꓲ ꓘꓴ ꓠꓹ ꓔ ꓜꓲ ꓘꓴ ꓠꓹ ꓠꓹ ꓜꓲ ꓮ ꓡꓲ ꓗꓷ ꓡꓰ ꓗꓷ ꓡꓰ ꓥꓪ ꓟ ꓧꓹ ꓕꓯ ꓬꓲ ꓪꓴꓸ ꓪ ꓟ ꓥ ꓬꓲ ꓪꓴꓸ ꓙꓳ ꓗꓷ ꓫꓴ ꓟꓳ ꓡꓰ ꓗꓷ ꓠꓬꓲ ꓫꓵꓻ ꓟꓬ ꓓꓳ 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 ꓟ ꓠꓲꓹ ꓗꓴ ꓙꓰ ꓪ ꓕꓱ ꓬꓰ ꓕꓱ ꓬꓰ ꓜꓲ ꓜꓲ ꓕꓲ ꓟ ꓗꓷ ꓠꓬꓲ ꓕꓲ ꓟ ꓡꓯ ꓡꓰ ꓤ ꓡꓰ ꓣꓳ ꓠꓬ ꓕꓲ ꓜꓴꓻ ꓡꓳ ꓡ ꓪꓰ ꓬꓰ ꓐꓯ ꓟ ꓕꓲ ꓗꓳ ꓮ ꓡꓲ ꓟ ꓡꓯ ꓩꓴ ꓒꓬꓽ ꓩꓴ ꓒꓬꓽ ꓟ ꓮ ꓡꓲ ꓟ ꓗꓷ ꓔꓯ ꓬꓲ ꓠꓽ ꓗꓹ ꓕꓲ ꓟ ꓣꓳ ꓙꓽ ꓜꓲ ꓠꓬꓲ ꓟ ꓕꓲ ꓣꓳ ꓕꓲ ꓫꓵꓽ ꓠꓲꓹ ꓟ ꓗꓪ ꓥꓳ ꓞꓳ ꓟ ꓕꓲ ꓫꓵꓽ ꓒꓬꓱꓼ ꓡ ꓐꓯ ꓟ ꓮ ꓘꓶꓸ ꓠꓬꓲ ꓚꓬ ꓟ ꓕꓲ ꓫꓵꓽ ꓔꓯ ꓒꓯꓹ ꓛꓵꓽ ꓪ ꓕꓲ ꓣꓳ ꓫꓵꓽ ꓔꓯ ꓠꓲꓹ ꓟ ꓫꓵꓽ ꓘꓳꓼ ꓠꓲꓹ ꓟ ꓗꓪ ꓟ ꓠꓲꓹ ꓟ ꓠꓽ ꓗꓪ ꓟ ꓬꓲ ꓢꓴ ꓟꓴ ꓚꓳ ꓠꓬ ꓡꓰ ꓐꓯ ꓠꓬ ꓡꓯ ꓠꓬꓲ ꓗꓪ ꓠꓬ ꓡꓯ ꓟ ꓠꓽ ꓟ ꓐꓯ ꓐꓯ ꓟ ꓐꓯ ꓟꓲ ꓓꓯ ꓡꓰ ꓐꓯ ꓟ ꓐꓴ ꓫꓵꓽ ꓓꓴ ꓠꓯꓹ ꓪ ꓟ ꓟꓴ ꓗꓪ ꓐꓳ ꓒ ꓕꓲ ꓣꓳ ꓟ ꓠꓬ ꓮ ꓘꓶꓸ ꓓꓽ ꓟ ꓬꓲ ꓡ ꓘꓶꓸ ꓫꓵꓽ ꓡ ꓬꓲ ꓪꓰ ꓠꓬ ꓬꓲ ꓮ ꓘꓶꓸ ꓫꓵꓽ ꓗꓷ ꓥ ꓟꓬ ꓟ ꓠꓬ ꓠꓽ ꓐ ꓩꓴ ꓛꓲ ꓙꓰ ꓫꓵꓽ ꓬꓲ ꓐꓳ ꓕ ꓟ ꓫꓵꓽ ꓐꓯ ꓠꓬ ꓡꓯ ꓠꓬꓲ ꓘꓳꓼ ꓠꓬ ꓡꓯ ꓟ ꓠꓽ ꓟ ꓐꓯ ꓬꓲ ꓡꓯ ꓟ ꓘꓳꓼ ꓠꓬ ꓛꓲ ꓟ ꓠꓽ ꓦ ꓡ ꓕꓲ ꓠꓬ ꓫꓵꓽ ꓐꓯ ꓘꓶ ꓕꓲ ꓘꓶ ꓬꓰ ꓟ ꓖꓼ ꓟ ꓓꓰ ꓪ ꓡꓲ ꓢꓴ ꓕꓲ ꓣꓳ ꓟ ꓔꓯ ꓢꓴ ꓫꓵꓽ ꓡꓰ ꓬꓲ ꓔꓳ ꓐꓯ ꓠꓬ ꓙꓳ ꓕꓯ ꓟꓯꓼ ꓔꓯ ꓣꓳ ꓟ ꓔꓬ ꓟ ꓓ ꓡꓯ ꓛꓲ ꓛꓲ ꓟ ꓪ ꓛꓲ ꓠꓽ ꓡꓰ ꓟ ꓠꓽ ꓠꓽ ꓐꓯ ꓬꓲ ꓕꓯ ꓠꓯꓹ ꓢꓴ ꓡꓳ ꓫꓵꓽ ꓥ ꓥ ꓜꓲ ꓮ ꓫꓵꓽ ꓟ ꓗꓳ ꓐꓯ ꓗꓹ ꓟ ꓓꓰ ꓢꓴ ꓬꓲ ꓔ ꓬꓲ ꓟꓶ ꓟꓶ ꓬꓲ ꓔ ꓟ ꓠꓬ ꓟ ꓕꓲ ꓟ ꓞꓳ ꓫꓵꓽ ꓛꓲ ꓫꓵꓽ ꓟ ꓟ ꓟ ꓟ ꓥ ꓟ ꓢꓲ ꓡꓰ ꓓꓴ ꓟ ꓠꓽ ꓡ ꓘꓳ ꓐꓯ ꓡꓯ꓿ ꓮ ꓟꓶ ꓠꓬ ꓬꓲ ꓐꓯ ꓠꓬ ꓡꓯ ꓟ ꓘꓳ ꓠꓬ ꓛꓲ ꓟ ꓠꓽ ꓓꓴ ꓥꓪ ꓮ ꓓꓲ ꓛꓲ ꓫꓵꓽ ꓐꓯ ꓘꓶ ꓐꓯ ꓡꓳ꓿ ꓣꓳ ꓞꓳ ꓣꓳ ꓠꓲꓹ ꓥꓳ ꓡꓯ ꓗꓳ ꓞꓳ ꓫꓵꓽ ꓐꓱ ꓐꓯ ꓪ ꓠꓬ ꓢꓯꓼ ꓟꓬ ꓔꓶ ꓐ ꓡ ꓢꓴ ꓮ-ꓟꓷ-ꓣꓷ-ꓗꓷ ꓕꓲ ꓟ ꓗꓴꓷꓼ ꓕꓲ ꓪꓴꓸ ꓗꓷ ꓡ ꓥ ꓟ ꓐꓱ ꓠꓬ ꓥꓪ ꓮ ꓠꓲꓹ ꓫꓵ ꓟꓲ ꓠꓬꓲ ꓧꓪ ꓢ ꓧꓪ ꓣꓳ ꓠꓬꓲ 2 million, over 2 million ꓢꓯꓼ ꓟꓬ ꓖꓶ ꓔ ꓡꓳ꓿ ꓗꓴꓷꓼ ꓐꓱ ꓡ ꓞꓳ ꓕꓲ ꓣꓳ ꓡꓰ ꓬꓲ ꓗꓪ ꓛꓳ ꓐꓱ ꓶ ꓢꓯꓼ ꓟꓬ ꓖꓶ ꓗꓷ ꓟ ꓕꓲ ꓟ ꓕꓯ ꓢꓲ ꓪꓴꓽ ꓟ ꓠꓴ ꓠꓬꓲ ꓮ ꓟ ꓠꓴ ꓟ ꓙꓳ ꓢꓲ ꓫꓬ ꓕꓳ ꓐꓯ ꓠꓬꓲ ꓕꓲ ꓕꓲ ꓪꓴꓽ ꓟ ꓠꓽ ꓬꓲ ꓗꓪ ꓛꓳ ꓡꓰ ꓟ ꓥ ꓬꓲ ꓞꓳ ꓜꓳ ꓢꓴ ꓐꓱ ꓶ ꓡꓰ ꓡꓰ ꓢꓯꓼ ꓟꓬ ꓖꓶ ꓔ ꓠꓬꓲ ꓗꓴꓷꓼ ꓐꓱ ꓶ ꓐꓯ ꓡꓯ ꓢꓯꓼ ꓟꓬ ꓖꓶ ꓔ ꓬꓲ 2 million, over 2 million ꓢꓯꓼ ꓟꓬ ꓖꓶ ꓔ ꓠꓬꓲ ꓕꓲ ꓪꓴꓸ ꓠꓬ patriotism ꓕꓲ ꓟ ꓠꓬ ꓞꓳ ꓫꓵꓽ ꓕꓲ ꓫꓵꓽ ꓠꓯꓸ ꓗꓪ ꓕꓲ ꓟ ꓟꓽ ꓙꓳ ꓟꓽ ꓓ ꓬꓲ ꓮ ꓟ ꓣꓳ ꓡꓳ ꓟꓲ ꓟꓲ ꓡ ꓡꓲ ꓢꓴ ꓔꓯ ꓕꓲ ꓡꓰ ꓫꓵꓽ ꓔꓬ ꓙꓳ ꓡꓰ ꓠꓬ ꓣꓳ ꓠꓬ ꓕꓽ ꓔꓬ ꓠꓬ ꓬꓲ ꓕꓲ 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 ꓐꓰ ꓟꓽ ꓪꓳ ꓐꓰ ꓔꓬ ꓟ ꓕꓲ ꓠꓬ ꓮ ꓡꓲ ꓬꓰ ꓐꓯ ꓟꓽ ꓠ ꓡ ꓘꓳ ꓡ꓿ ꓖꓳ ꓡꓱ ꓠꓬ ꓠꓲꓹ ꓟ ꓠ ꓡ ꓘꓳ ꓗꓪ ꓟ ꓕꓲ ꓟ patriotism ꓟ ꓕꓲ ꓟ ꓓꓳ ꓠꓽ ꓔ꓿ ꓖꓳ ꓗꓸ ꓠꓯꓸ ꓠꓬ ꓫꓵꓽ ꓥ ꓐꓯ ꓠꓬ will power, will power ꓕꓲ ꓟ ꓣꓳ ꓚꓲ ꓟ ꓠꓲꓹ ꓟ ꓥꓳ ꓠꓲꓹ ꓟ ꓠ ꓥꓳ ꓐꓯ ꓠꓬ ꓣꓳ ꓫꓵꓽ ꓪꓴꓽ ꓡ ꓠꓹ ꓟ ꓐꓱ ꓣꓳ ꓡꓰ ꓮ ꓡꓲ ꓠ ꓗꓹ ꓐꓯ ꓠꓬ ꓢꓴ ꓡꓰ ꓮ ꓘꓶꓻ ꓬꓲ ꓡ ꓥ ꓟꓲ ꓜꓲꓽ ꓘꓴ ꓟ will power ꓕꓲ ꓟ ꓙꓳ ꓢꓲ ꓠꓬꓲ ꓢꓯꓼ ꓕꓵꓼ ꓙꓰ ꓠ ꓗꓹ꓿ ꓖꓳ ꓗꓸ ꓠꓯꓸ ꓫꓬꓼ ꓟ ꓠꓬ ꓑ-ꓢꓲ-ꓪꓲ-ꓣꓷ-ꓠꓴ ꓜꓲꓽ ꓘꓴˍ ꓟ ꓠꓲꓹ ꓟ ꓠꓬ ꓟꓽ ꓙꓳ ꓟꓽ ꓓ꓿ ꓗꓪ ꓞꓳ ꓟꓳ ꓢꓴ ꓐꓯ ꓟꓯ ꓠꓲꓹ ꓟ ꓛꓱ ꓟꓽ ꓓ꓿ ꓥꓪ ꓮꓽ ꓘꓶꓸ ꓛꓱ ꓡ ꓐꓯ ꓠꓬꓲ ꓥꓪ ꓮꓽ ꓘꓶꓸ ꓬꓰ ꓠꓲꓹ ꓟꓽ ꓛꓳ꓿ ꓗꓳ ꓡꓱ ꓟꓲ ꓜꓲꓽ ꓫꓬꓼ ꓕꓲ ꓠꓴ ꓔꓳ ꓠꓯ ꓜꓲꓽ ꓒ ꓟ ꓥ ꓟꓲ ꓜꓲꓽ ꓠ ꓗꓷ ꓡꓰ꓾ ꓡ ꓒ ꓟꓲ ꓜꓲꓽ ꓠ ꓗꓷ ꓡꓰ꓾ ꓥꓪ ꓒ ꓟꓲ ꓜꓲꓽ ꓠ ꓗꓷ ꓥ꓾ ꓖꓪ ꓒ ꓟꓲ ꓖꓪ ꓡꓰ ꓖꓪ ꓔꓬ ꓟꓽ ꓓ ꓠꓬꓲ ꓜꓲꓽ ꓠ ꓔ ꓠꓬꓲ ꓧꓳꓹ ꓟꓳ ꓢꓴ ꓐꓯ ꓠꓬꓲ ꓠꓲꓹ ꓟ ꓟꓽ ꓜꓲꓽ ꓟ ꓠꓬ ꓡꓰ ꓒꓬꓱꓼ ꓡ ꓓ꓿ ꓮ ꓡꓲ ꓗꓹ ꓟ ꓡ ꓞꓳ ꓐꓯ ꓟ ꓕꓲ ꓣꓳ ꓡꓰ ꓟ ꓥ ꓡꓯ꓿ ꓕꓲ ꓦꓲ ꓪ ꓡꓰ ꓠꓬꓲ ꓡꓳ ꓐꓯ ꓠꓬꓲ ꓫꓵꓽ ꓓꓵꓽ ꓙꓽ ꓡꓯ꓿ ꓕꓱ ꓘꓳ ꓟ ꓟꓽ ꓫꓵꓸ ꓡꓰ ꓥꓪ ꓜꓲꓽ ꓙꓽ ꓟ ꓮꓽ ꓙꓵ ꓐꓯ ꓘꓶ ꓠꓯꓸ ꓛꓲ ꓡꓳ ꓐꓯ ꓠꓴ ꓜꓲꓽ ꓟꓽ ꓘꓴ ꓐꓯ ꓕꓲ ꓧꓪꓹ ꓠꓴ ꓕꓱ ꓣꓳ ꓡꓯ꓿ ꓥ ꓟ ꓥ ꓡꓯ꓿ ꓗꓳ ꓡꓱ ꓠꓬꓲ ꓜꓲꓽ ꓠ ꓗꓹ ꓠꓲꓹ ꓟ ꓑ-ꓢꓲ-ꓪꓲ-ꓣꓷ-ꓠꓴ ꓟ ꓠꓲꓹ ꓟ ꓫꓵꓻ ꓟ ꓠꓲꓹ ꓟ ꓜꓲꓽ ꓘꓴ ꓟ ꓕꓲ ꓟ ꓙꓳ ꓠ ꓗꓹ꓿ ꓬꓳ ꓟꓸ ꓒ ꓮ ꓓꓯ ꓙꓬ ꓠꓬ ꓮ ꓡꓲ ꓙꓳ ꓬꓲ ꓟꓽ ꓡ ꓬꓰ ꓟꓽ ꓪꓳ ꓔꓬ ꓤ ꓕꓲ ꓣꓳ ꓟ ꓠꓽ ꓟꓽ ꓫꓸ ꓕꓱ ꓠꓬꓲ ꓗꓷ ꓠꓬꓲ ꓜꓲꓽ ꓜꓲꓽ ꓘꓴ ꓬꓲ ꓜꓲꓽ ꓬꓲ ꓟꓽ ꓧꓳ ꓐꓯ ꓔꓬ ꓥꓪ ꓫꓬꓹ ꓡ ꓬꓲ ꓟꓽ ꓬꓲ ꓠꓽ ꓬꓲ ꓟꓽ ꓪꓳ ꓗꓷ ꓡꓰ ꓕꓲ ꓟ ꓬꓲ ꓜꓲꓽ ꓔꓬ ꓟ ꓢꓷꓸ ꓡꓰ ꓕꓲ ꓡ ꓞꓳ ꓕꓲ ꓣꓳ ꓬꓲ ꓫꓵꓸ ꓫꓵ ꓟꓽ ꓫꓵ ꓡ ꓘꓳ ꓟ ꓥ꓿ ꓕꓲ ꓗꓹ ꓕꓲ ꓣꓳ ꓠꓬ ꓬꓲ ꓟꓽ ꓧꓳ ꓐꓯ ꓔꓬ ꓪ ꓡ ꓪ ꓡ ꓘꓶꓸ ꓩꓴ ꓡ ꓟ ꓖꓳ ꓡꓱ ꓕꓲ ꓗꓹ ꓕꓲ ꓣꓳ ꓠꓬ ꓟꓽ ꓪꓳ ꓗꓷ ꓡꓰ ꓕꓯ ꓕꓲ ꓟ ꓠꓽ ꓬꓲ ꓟꓽ ꓧꓳ ꓟ ꓥ ꓬꓲ ꓜꓲꓽ ꓔꓬ ꓥ ꓟ ꓟ ꓢꓷꓸ ꓡꓰ ꓜꓲꓽ ꓘꓴ ꓠꓬꓲ ꓙꓳ ꓠꓹ ꓟ ꓐꓱ ꓐꓰ ꓟꓽ ꓪꓳ ꓗꓷ ꓡꓰ ꓟ ꓕꓲ ꓟ ꓠꓬ ꓠꓹ ꓟ ꓕꓲ ꓡꓯꓼ ꓢꓴ ꓥꓳ ꓥꓳ꓿ ꓜꓲꓽ ꓘꓴ ꓠꓬꓲ ꓙꓳ ꓠꓹ ꓟ ꓐꓱ ꓠꓴ ꓪ ꓡ ꓪ ꓡ ꓐꓯ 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 ꓡꓯꓽ ꓘꓳ ꓟ ꓠꓬ ꓟ ꓐꓬ ꓡꓰ ꓙꓱ ꓡꓰ ꓥ꓿ ꓜꓲꓽ ꓘꓴ ꓠꓬꓲ ꓟ ꓥ ꓕꓲ ꓟ ꓠꓬ ꓜꓲꓽ ꓠ ꓗꓹ ꓐꓯ ꓟ ꓕꓲ ꓟ ꓮꓽ ꓘꓶꓸ ꓬꓰ ꓙꓰ ꓟ ꓕꓲ ꓣꓳ ꓦ ꓡꓱ ꓐꓳ ꓠꓲ ꓘꓳ-ꓩꓲ-ꓓꓯ-ꓢ ꓠꓴ ꓚꓲ ꓛꓬ ꓔꓯ ꓦ ꓡꓱ ꓐꓳ꓿ ꓮ ꓡꓲ ꓗꓹ ꓠꓬꓲ ꓮ ꓫꓴ ꓠꓬ ꓧꓳꓹ ꓟꓴ ꓢꓴ ꓠꓬ ꓚꓲ ꓛꓬ ꓔꓯ ꓚꓲ ꓛꓬ ꓦ ꓡꓱ ꓐꓳ ꓠꓲꓹ ꓙꓳ ꓠ ꓔ ꓐꓯ ꓠꓬ ꓠꓴ ꓔꓯ ꓧꓳꓹ ꓟꓴ ꓢꓴ ꓬꓲ ꓞꓲ ꓢꓴ ꓠꓬ ꓮ ꓟ ꓥ꓿ ꓮ ꓟ ꓥ꓿ ꓪꓴ-ꓢ ꓟꓸ ꓟ ꓠꓬꓲ ꓢ ꓐꓯ ꓓꓳ ꓪꓴ-ꓢ꓿ ꓪꓴ-ꓢ ꓢꓲ ꓫꓬ ꓕꓳ ꓪ ꓣꓳ ꓟ ꓕꓳ ꓪ ꓠꓬ ꓢꓲ ꓒ ꓪ ꓔꓲ ꓐꓴ ꓥ ꓟꓲ ꓪꓴ-ꓢ ꓔꓯ ꓣꓱꓽ ꓙ ꓢꓴ ꓥ ꓢꓲ ꓠꓬꓲ ꓬꓲ ꓪꓽ ꓠꓬ ꓡꓰ ꓐꓯ ꓕꓲ ꓠꓬꓲ ꓡꓰ ꓕꓲ ꓠꓬꓲ ꓢꓯꓼ ꓕꓵꓼ ꓔꓬ ꓡꓳ꓿ ꓖꓳ ꓡꓱ ꓠꓬꓲ ꓟꓵꓽ ꓒꓵꓽ ꓘꓶꓽ ꓒꓬꓹ ꓟ ꓬꓰ ꓡ ꓖꓶ ꓟꓽ ꓐꓯ꓿ ꓠꓴ ꓕꓲ ꓙꓵꓹ ꓬꓰ ꓧꓳꓹ ꓟꓴ ꓢꓴ ꓬꓰ ꓟꓲ ꓪꓴ-ꓢ ꓡꓰ ꓙꓳ ꓖꓶ ꓠꓴ ꓬꓲ ꓔꓬ ꓥ꓿ ꓖꓳ ꓠꓬꓲ ꓪꓴ-ꓢ ꓠꓴ ꓔꓯ ꓔ ꓙ ꓟ ꓐꓯ ꓠꓴ ꓬꓲ ꓔꓯ ꓦ ꓡꓱ ꓐꓳ ꓟ ꓠꓬ ꓠꓴ ꓚꓲ ꓛꓬ ꓔꓯ ꓠꓬ ꓦ ꓡꓱ ꓐꓳ꓿ ꓮ ꓡꓳ ꓥ ꓠꓬ ꓟꓽ ꓐ ꓡ ꓐꓯ ꓟꓽ ꓠ ꓠꓹ ꓕꓱ ꓟ ꓥ ꓟꓽ ꓐ ꓡ ꓐꓰ ꓟꓽ ꓐ ꓡ ꓟꓽ ꓐ ꓡ ꓟꓽ ꓐ ꓡ ꓠꓬ ꓮ ꓡꓲ ꓣꓳ ꓙꓳ ꓛꓲ ꓙꓳ ꓕꓲ ꓘꓳ-ꓩꓲ-ꓓꓯ-ꓢ ꓐꓯ ꓟ ꓟꓽ ꓙꓳ ꓠꓬ ꓮ ꓫꓵꓻ ꓬꓲ ꓟꓽ ꓥ꓿ ꓕꓲ ꓪꓽ ꓙ ꓟ ꓥꓪ ꓐ ꓗꓪ ꓪꓽ ꓚꓲ ꓕꓲ ꓚꓰ ꓪꓽ ꓙꓰ ꓡꓯꓼ ꓒꓯꓹ ꓞꓹ ꓪꓰ ꓬꓰ ꓬꓲ ꓡꓯꓼ ꓒꓯꓹ ꓞꓹ ꓢꓴ ꓟꓽ ꓘꓴ ꓪꓰ ꓐꓷ꓿ ꓔꓲ ꓪꓴ ꓢꓯꓼ ꓬꓲ ꓕꓲ ꓪꓴ ꓔꓯ ꓙꓳ ꓠꓬ ꓖꓳ ꓠꓬ ꓙꓲ-ꓢꓴ ꓡꓲ ꓞꓳ ꓘꓴ ꓞꓳ ꓪ ꓢꓴ ꓕꓲ ꓐꓱ ꓡ ꓥꓪ ꓖꓳ ꓗꓪ ꓠꓬ ꓟꓲ ꓙ ꓒ ꓟꓲ ꓡꓯꓼ ꓒꓯꓹ ꓞꓹ ꓪꓰ ꓠ ꓡ ꓡ ꓥꓪ ꓒ ꓡ ꓟꓽ ꓘꓴ ꓥꓪ ꓖꓳ ꓡꓱ ꓠꓬꓲ ꓬꓲ ꓠꓬ ꓟꓽ ꓙꓲ ꓙꓲ ꓔꓬ ꓢꓴ ꓙꓲ ꓫꓴ ꓫꓴ ꓪꓰ ꓠꓬ ꓥꓪ ꓠꓬ ꓮ ꓡꓯ ꓧꓪ ꓜꓽ ꓠꓲꓹ ꓫꓵ ꓠꓬꓲ ꓟꓽ ꓟꓽ ꓙꓬ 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 ꓡꓯꓼ ꓒꓯꓹ ꓞꓹ ꓗꓪ ꓙꓰ ꓡꓯ ꓐꓰ ꓕꓲ ꓡꓰ ꓕꓲ ꓡꓰ ꓡꓰ ꓠꓬ ꓮ ꓡꓲ ꓗꓹ ꓐꓯ ꓠꓬ ꓬꓲ ꓟꓲ ꓥꓪ ꓡꓯ ꓮ ꓠꓹ ꓟ ꓢꓲ ꓫꓱꓸ ꓤ ꓟ ꓢꓲ ꓠꓬ ꓙꓰ ꓡꓯ ꓐꓰ ꓕꓲ ꓛꓱ ꓚꓪ ꓕꓲ ꓛꓱ ꓛꓰ ꓠꓬꓲ ꓮ ꓪ ꓥꓪ ꓟꓸ ꓟꓲ ꓕꓳ ꓐꓰ ꓟꓴꓽ ꓗꓪ ꓕꓳ ꓟꓲ ꓡꓰ ꓔꓲ ꓪꓴ ꓠꓴ ꓬꓲ ꓙꓲ ꓣꓴ ꓬꓲ ꓥ ꓐꓯ ꓫꓵ ꓥ ꓡꓯ ꓮ ꓐ ꓥꓪ ꓣꓴ ꓬꓰ ꓠꓴ ꓥꓪ ꓘꓹ ꓛꓲ ꓫꓵ ꓥꓪ ꓧꓳꓽ ꓬꓰ ꓡꓳ ꓐꓯ ꓠꓬꓲ ꓖꓳ ꓡꓱ ꓟꓲ ꓜꓽ ꓖꓴ ꓠꓴ ꓬꓲ ꓜꓲ ꓤ ꓟꓳ ꓥ ꓮ ꓟ ꓕꓲ ꓪꓽ ꓛꓰ ꓐꓯ ꓕꓯ ꓥꓪ ꓟꓽ ꓙꓲ ꓟꓽ ꓧꓳꓽ ꓬꓰ ꓠꓬꓲ ꓐꓯ ꓫꓵ ꓪꓴꓸ ꓠꓬ ꓥꓪ ꓠꓬ ꓧꓳꓽ ꓙꓰ ꓝꓲ ꓠꓲꓹ ꓫꓵ ꓠꓬꓲ ꓗꓹ ꓛꓲ ꓛꓲ ꓬꓲ ꓙꓲ ꓠꓬ ꓮ ꓘꓶꓸ ꓤ ꓟꓳ ꓮ ꓘꓶꓸ ꓪ ꓐꓶꓽ ꓤ ꓡꓱꓸ ꓐꓳ ꓘꓳ-ꓩꓲ-ꓓꓯ-ꓢ ꓐꓯ ꓟ ꓟꓽ ꓙꓳ ꓕꓯ ꓮ ꓘꓶꓸ ꓠꓴ ꓔꓯ ꓦ ꓡꓱ ꓟꓽ ꓐꓳ ꓟ ꓐꓳ ꓐꓯ ꓠꓴ ꓚꓲ ꓫꓬ ꓠꓴ ꓟꓽ ꓦ ꓡꓱ ꓐꓳ꓿ ꓮ ꓐ ꓟꓲ ꓥꓪ ꓡꓯ ꓟꓽ ꓦ ꓡꓱ ꓐꓳ꓿ ꓥꓪ ꓟꓲ ꓥꓪ ꓡꓯ ꓟꓽ ꓦ ꓡꓱ ꓐꓳ ꓟ ꓐꓯ ꓐꓶꓽ ꓤ ꓡꓰ ꓥꓪ ꓙꓰ ꓗꓷ ꓡꓳ ꓕꓲ ꓮ ꓥꓪ ꓚꓰ ꓟꓽ ꓠꓬꓲ ꓡꓰ ꓕꓲ ꓕꓲ ꓗꓷ ꓟꓽ ꓦ ꓡꓱ ꓐꓳ꓿ ꓢꓯꓸ ꓘꓳ-ꓩꓲ-ꓓꓯ-ꓢ ꓕꓲ ꓟ ꓟꓽ ꓙꓳ ꓠꓬ ꓳ-ꓪ ꓢꓯꓸ ꓘꓳ-ꓩꓲ-ꓓꓯ-ꓢ ꓗꓷ ꓡꓰ ꓠꓯ ꓟꓽ ꓓ ꓪꓳ꓿ ꓙꓳ ꓮ ꓡꓲ ꓗꓹ ꓠꓬ ꓪꓴ-ꓢ ꓡꓰ ꓠꓴ ꓔꓯ ꓬꓲ ꓝꓲ ꓥ ꓐꓯ ꓟ ꓔꓯ ꓠꓴ ꓘꓳ ꓣꓴ ꓐꓯ ꓠꓬ ꓪꓴ-ꓢ ꓡꓰ ꓠꓯ ꓙ ꓖꓴ ꓘꓳ ꓡꓰ ꓟ ꓟ ꓠꓴ ꓘꓳ ꓛꓲ ꓠꓬ ꓪꓴ-ꓢ ꓡꓰ ꓢꓲ ꓘꓶꓽ ꓟ ꓢꓲ ꓘꓶꓽ ꓢꓲ ꓢꓲ ꓐꓽ ꓬꓲ ꓢꓲ ꓐꓯ ꓟ ꓠꓽ ꓠꓴ ꓕꓴ ꓘꓶꓽ ꓣꓳ ꓮ ꓡꓲ ꓗꓹ ꓕꓳ ꓟ ꓠꓬ ꓪꓴ-ꓢ ꓔꓯ ꓣꓱꓽ ꓙ ꓢꓴ ꓪꓴ-ꓢ ꓔꓯ ꓢꓲ ꓢꓴ ꓟ ꓥ ꓡ ꓗꓳ ꓘꓳ ꓟ ꓖꓳ ꓡꓱ ꓟꓲ ꓪꓴ-ꓢ ꓔꓯ ꓣꓱꓽ ꓙ ꓢꓴ ꓮ ꓡꓲ ꓗꓹ ꓪꓴ-ꓢ ꓬꓲ ꓠꓲꓹ ꓡꓶꓽ ꓔ ꓛꓳ ꓢꓲ ꓠꓬꓲ ꓬꓲ ꓟꓲ ꓠꓯ ꓕꓱ ꓟ ꓔꓯ ꓙꓵꓽ ꓔꓬ ꓟ ꓗꓪ ꓕꓱ ꓪꓴ-ꓢ ꓔꓯ ꓟꓽ ꓢꓲ ꓢꓴ ꓥ ꓟꓲ ꓪꓴ-ꓢ ꓔꓯ ꓣꓱꓽ ꓙ ꓢꓴ ꓮ ꓡꓲ ꓐꓰ ꓣꓱꓽ ꓙ ꓔꓬ ꓐꓯ ꓟ ꓢꓲ ꓐꓽ ꓬꓲ ꓢꓲ ꓐꓯ ꓠꓲꓹ ꓫꓵ ꓖꓳ ꓠꓬꓲ ꓠꓴ ꓪꓴ-ꓢ ꓔꓯ ꓢꓲ ꓢꓴ ꓠꓬ ꓪ ꓜꓲ ꓪꓴ-ꓢ ꓠꓬ ꓠꓴ ꓔꓯ ꓬꓲ ꓙ ꓔꓬ ꓟ ꓠꓬ ꓦ ꓡꓱ ꓐꓳ ꓓ ꓥꓳ꓿ ꓮ ꓡꓲ ꓐꓯ ꓠꓬ for the rulers of God's servant, faithfully devoting themselves to their work. Faithfully ꓐꓯ ꓟ ꓠꓬ ꓦ ꓡꓱ ꓐꓳ ꓐꓳ ꓡꓰ ꓚꓲ ꓛꓬ ꓔꓯ ꓚꓲ ꓛꓬ ꓦ ꓡꓱ ꓐꓳ ꓐꓳ ꓡꓰ devoting to themselves ꓮ ꓟ ꓥ devoting ꓮ ꓡꓲ ꓐꓯ devoting themselves, devoting themselves ꓠꓬ ꓚꓲ ꓛꓬ ꓔꓯ ꓚꓲ ꓛꓬ ꓮ ꓡꓯ ꓦ ꓡꓱ ꓐꓳ ꓐꓳ ꓡꓰ ꓠꓲꓹ ꓟ ꓥꓳ ꓢꓲ ꓠꓬꓲ ꓥ ꓚꓲ ꓛꓬ ꓔꓯ ꓚꓲ ꓛꓬ ꓥ ꓚꓲ ꓛꓬ ꓟꓬꓱ ꓐꓱ ꓘꓶ ꓔꓯ ꓦ ꓡꓱ ꓐꓳ ꓐꓳ ꓡꓰ ꓠꓲꓹ ꓥꓳ ꓢꓲ ꓠꓬꓲ ꓪꓴ-ꓢ ꓔꓯ ꓣꓱꓽ ꓙ ꓔꓬ ꓡꓳ꓿ ꓬꓰ ꓡꓰ ꓠꓴ ꓚꓲ ꓛꓬ ꓔꓯ ꓦ ꓡꓱ ꓐꓳˍ ꓟ ꓠꓬ ꓦ ꓡꓱ ꓐꓳ ꓐꓳ ꓡꓰ ꓠꓲꓹ ꓥꓳ ꓢꓲ ꓠꓬꓲ ꓠꓴ ꓟꓬꓱꓽ ꓔꓯ ꓠꓲꓹ ꓥꓳ ꓠꓹ ꓟ ꓬꓳ ꓙꓰ ꓥ ꓠꓹ ꓟ ꓕꓱ ꓟ ꓠꓲꓹ ꓓꓳ ꓥ꓿ ꓖꓳ ꓠꓬ ꓘꓳ-ꓩꓴ-ꓓꓯ-ꓢꓲ ꓕꓱ ꓟ ꓠꓬ ꓮ ꓡꓲ ꓙꓰˍ ꓐꓯ ꓠꓬ ꓠꓴ ꓚꓲ ꓛꓬ ꓔꓯ ꓠꓴ ꓦ ꓡꓱ ꓐꓳˍ ꓟ ꓡꓰ ꓐꓰ ꓛꓳꓽ ꓒꓯꓹ ꓔꓯ ꓠꓲ ꓦ ꓡꓱ ꓐꓳ ꓐꓯ ꓫꓵ꓿ ꓛꓳꓽ ꓒꓯꓹ ꓔꓯ ꓟꓲ ꓟꓽ ꓦ ꓡꓱ ꓐꓳ ꓠꓬ ꓕꓯ ꓬꓲ ꓥꓪ ꓟꓬꓱꓽ ꓕꓲ ꓫꓵꓽ ꓧꓳꓽ ꓬꓲꓼ ꓠꓲꓹ ꓫꓵˍ ꓥꓳ꓿ ꓥꓪ ꓛꓳꓽ ꓒꓯꓹ ꓡꓯ ꓦ ꓡꓱ ꓐꓳ ꓮꓽ ꓙꓵ ꓥꓪ ꓡꓰ ꓬꓰ ꓠꓬꓲ ꓠꓲ ꓖꓳ ꓣꓳ ꓟ ꓡ ꓞꓲ ꓡꓯ ꓬꓲ ꓟꓽ ꓥ ꓫꓵ ꓬꓲ ꓡ ꓥꓳ꓿ ꓕꓱ ꓟ ꓞꓲ ꓠꓬ ꓟꓽ ꓧꓪꓸ ꓓꓵ ꓓꓴ ꓥꓪ ꓡꓰ ꓬꓰ ꓓꓴ ꓥ ꓟ ꓠꓬ ꓠꓴ ꓟꓽ ꓫꓵ ꓟꓽ ꓪꓴꓽ ꓧꓶ꓾ ꓪꓴꓽ ꓧꓶ ꓠꓴ ꓟ ꓠꓬ ꓮꓽ ꓚꓬꓼ ꓟꓽ ꓥ ꓡ ꓐ꓾ ꓝꓮꓲ ꓟꓽ ꓥ ꓡ꓾ ꓝꓮꓲ ꓥ ꓡ ꓡꓰ ꓠꓬ ꓐꓬ ꓡꓰ ꓗꓴꓷꓼ ꓟ ꓟꓽ ꓥ ꓡ꓿ ꓪꓽ ꓠꓬ ꓕꓲ ꓣꓳ ꓔꓱꓹ ꓡꓰ ꓢꓴ ꓡꓰ ꓟꓽ ꓦ ꓡꓱ ꓐꓳ ꓐꓳ ꓬꓰ ꓪ ꓐꓯ ꓕꓯ ꓠꓽ ꓠꓴ ꓪꓴꓽ ꓧꓶ ꓟꓬꓱꓽ ꓐꓬꓱꓼ ꓘꓰ ꓠꓴ ꓟꓽ ꓧꓪꓸ ꓡꓰ꓿ ꓕꓲ ꓣꓳ ꓛꓳꓽ ꓕꓲ ꓣꓳ ꓦ ꓡꓱ ꓐꓳ ꓡ ꓧꓳ꓿ ꓕꓲ ꓘꓳ ꓟ ꓥꓪ ꓠꓯ ꓬꓲꓻ ꓙ ꓔꓳꓹ ꓙ ꓡ ꓥꓳ ꓦ ꓡꓱ ꓐꓳ꓿ ꓔꓯ ꓥꓪ ꓐꓯ ꓠꓬ ꓥꓪ ꓕꓱ ꓐꓯ ꓠꓬ ꓮ ꓟꓶ ꓕꓲ ꓧꓳꓽ ꓟ ꓟꓰ ꓖꓴ ꓕꓯ ꓕꓲ ꓐꓱ ꓟ ꓥꓪ ꓡꓯ ꓟꓽ ꓘꓶ꓾ ꓕꓲ ꓐꓱ ꓟ ꓘꓶ ꓡ꓿ ꓥꓪ ꓦ ꓡꓱ ꓐꓳ ꓥꓪ ꓡꓯ ꓔꓯ ꓡ ꓢꓴ ꓧꓳꓽ ꓟ ꓡꓯ ꓦ ꓡꓱ ꓐꓳ ꓡꓳ ꓟꓽ ꓥ ꓡꓯ꓿ ꓟꓽ ꓘꓶ ꓢꓴ ꓔꓯ ꓥꓪ ꓦ ꓡꓱ ꓐꓳ꓾ ꓮꓽ ꓙꓵ ꓔꓯ ꓥꓪ ꓦ ꓡꓱ ꓐꓳ꓿ ꓟꓽ ꓦ ꓡꓱ ꓐꓳ ꓟꓲ ꓥꓪ ꓠꓬ ꓒꓱ-ꓢꓲ-ꓓꓯ ꓟ ꓠꓬ ꓥꓪ ꓡꓯ ꓗꓷ ꓡ ꓢꓴ ꓕꓲ ꓐꓶ ꓕꓲ ꓟꓲ ꓟ ꓐꓱ ꓖꓶ ꓡꓰ ꓒꓱ-ꓢꓲ-ꓓꓯ ꓗꓷ ꓡꓰ ꓪ ꓫꓵ ꓟꓽ ꓥ ꓡ꓿ ꓦ ꓡꓱ ꓐꓳ ꓟꓲ ꓠꓬ ꓮꓽ ꓙꓵ ꓢꓴ ꓡꓯ ꓦ ꓡꓱ ꓐꓳ ꓬꓰ꓿ ꓮ ꓡꓲ ꓗꓹ ꓐꓯ ꓠꓬ ꓮꓽ ꓙꓵ ꓢꓴ ꓠꓬ ꓡ ꓪꓴ ꓐꓱ ꓢꓯꓼ ꓕꓵꓼ ꓢꓴ ꓟꓽ ꓥ꓿ ꓮ ꓟ ꓐꓱ ꓥ꓿ ꓮꓽ ꓙꓵ ꓢꓴ ꓠꓬ ꓮ ꓟ ꓐꓱ ꓢꓯꓼ ꓕꓵꓼ ꓢꓴ ꓥ꓿ ꓪꓴ-ꓢ ꓢꓯꓼ ꓟ ꓮ ꓡꓲ ꓐꓱ ꓢꓯꓼ ꓕꓵꓼ ꓢꓴ ꓥ ꓡ ꓡ ꓟꓽ ꓥ ꓡ꓿ ꓮ ꓡꓲ ꓔꓱꓹ ꓙꓱꓽ ꓡꓰ ꓥ ꓥꓪ ꓟꓲ ꓮ ꓡꓲ ꓐꓱ ꓬꓲ ꓔꓬ ꓡꓯ꓿ ꓮꓽ ꓙꓵ ꓢꓴ ꓗꓳ ꓟ ꓐꓱ ꓬꓲ ꓡꓯ ꓥꓪ ꓐꓱ ꓥ ꓮꓸ ꓫꓵ ꓕꓽ ꓬꓲ ꓥꓪ ꓟꓽ ꓓ ꓟꓽ ꓢ ꓬꓲ ꓠꓲ ꓫꓵ ꓬꓲ ꓤ ꓕꓲ ꓘꓶ ꓤ ꓞꓲ ꓘꓶ ꓤ ꓘꓳ ꓤ ꓖꓴ ꓡꓳ꓿ ꓟꓽ ꓥ ꓡ꓿ ꓪꓴꓸ ꓠꓬꓲ ꓥꓪ ꓐꓱ ꓕꓽ ꓫꓬ ꓕꓱ ꓮ ꓡꓲ ꓐꓱ ꓫꓬ ꓕꓱ ꓥꓪ ꓟꓲ ꓖꓳ ꓟ ꓐꓱ ꓫꓬ ꓕꓱ ꓖꓳ ꓠꓬ ꓠꓽ ꓥꓪ ꓡꓯ ꓦ ꓡꓱ ꓐꓳ ꓥꓪ ꓟꓲ ꓠꓽ ꓡꓯ ꓦ ꓡꓱ ꓐꓳ ꓕꓱ ꓟ ꓠꓬ ꓮꓽ ꓙꓵ ꓢꓴ ꓡꓯ ꓦ ꓡꓱ ꓐꓳ ꓡꓯ ꓘꓪ ꓟ ꓕꓱ ꓟ ꓟꓽ ꓙꓳ ꓐꓯ ꓕꓯ ꓠꓬ ꓦꓲ ꓢꓲ ꓒꓽ ꓦꓲ ꓢꓲ ꓟ ꓫꓱ ꓫꓱ ꓘꓹ ꓟ ꓦꓲ ꓢꓲ ꓒꓽ ꓦꓲ ꓢꓲ ꓟ ꓡꓯ ꓦ ꓡꓱ ꓐꓳ ꓟꓽ ꓓ ꓟꓽ ꓦ ꓡꓱ ꓐꓳ ꓐꓯ ꓠꓬ ꓖꓪ ꓕꓲ ꓣꓳ ꓡꓯ ꓢꓸ ꓕꓱ ꓔꓬ ꓠꓴ ꓟ ꓕꓱ ꓡꓱ ꓐꓯ ꓖꓶ ꓠꓴ ꓕꓲ ꓣꓳ ꓡꓯ ꓢꓸ ꓕꓱ ꓔꓬ ꓠꓴ ꓦꓲ ꓢꓲ ꓟ ꓟ ꓡꓯ ꓖꓪ ꓞꓳ ꓕꓳ ꓢꓳ ꓢꓲ ꓖꓶ ꓪ ꓗꓷ ꓔ ꓓꓳ ꓙꓲ ꓔꓲ ꓕꓽ ꓣꓳ ꓓꓳ ꓡ ꓓꓳ ꓒꓲ ꓡ ꓖꓳ ꓟ ꓡꓰ ꓐꓰ ꓕꓲ ꓣꓳ ꓞꓳ ꓕꓲ ꓣꓳ ꓦ ꓡꓱ ꓐꓳ ꓡꓯ ꓘꓳ ꓐꓯ ꓠꓴ ꓪ ꓜꓲ ꓢꓲ ꓪ ꓡ ꓥ ꓟꓸ ꓒ ꓒꓲ ꓡꓰ ꓐꓯ ꓟ ꓮ ꓡꓲ ꓐꓯ ꓟ ꓦꓲ ꓢꓲ ꓟ ꓐꓯ ꓟ ꓬꓲ ꓟꓬ ꓟ ꓠꓵ ꓠꓲꓹ ꓙꓳ ꓖꓳ ꓡꓱ ꓠꓬꓲ ꓥꓪ ꓡꓯ ꓠꓲꓹ ꓠꓵ ꓡ ꓥꓳ ꓐꓰ ꓥꓪ ꓦ ꓡꓱ ꓐꓳ ꓦꓲ ꓥꓪ ꓬꓰ ꓠꓲꓹ ꓠꓵ ꓐꓰ ꓫꓵ ꓐꓲ ꓢ ꓡꓰ ꓪ ꓔꓲ ꓕꓲ ꓘꓹ ꓟ ꓥ ꓟꓸ ꓒ ꓐꓲ ꓡꓯ ꓖꓳ ꓡꓱ ꓥꓪ ꓡꓯ ꓖꓳ ꓡꓱ ꓠꓬ ꓥꓪ ꓡꓯ ꓠꓵ ꓠꓲꓹ ꓐꓯ ꓫꓵ ꓤ ꓟ ꓕꓲ ꓧꓳ ꓡꓯ ꓐꓯ ꓗꓹ ꓗꓸ ꓠꓯꓸ ꓫꓵ ꓥꓪ ꓠꓵ ꓠꓲꓹ ꓟ ꓠꓬꓲ ꓠꓹ ꓕꓲ ꓧꓳ ꓐꓯ ꓬꓲ ꓐꓯ ꓡ ꓥꓪ ꓡꓯ ꓐꓲ ꓔꓳ ꓙ ꓢꓴ ꓟꓸ ꓟ ꓫꓱ ꓫꓱ ꓕꓲ ꓣꓳ ꓟ ꓡꓯ ꓛꓬ ꓡꓰ ꓡꓯ ꓥ ꓐꓯ ꓠꓲꓹ ꓫꓵ ꓟ ꓕꓲ ꓣꓳ ꓞꓳ ꓣꓳ ꓦ ꓡꓱ ꓐꓳ ꓡꓯ ꓘꓳ ꓟ ꓥ ꓦꓲ ꓢꓲ ꓒꓽ ꓦꓲ ꓢꓲ ꓟ ꓟꓽ ꓦ ꓡꓱ ꓐꓳ ꓟ ꓠꓬ ꓔꓲ ꓬꓲ ꓫꓸ ꓓꓴ ꓙꓳ ꓥꓪ ꓟꓽ ꓥ ꓟꓲ ꓥ ꓟ ꓡꓰ ꓟꓳ ꓟꓽ ꓥ ꓥ ꓟ ꓟꓲ ꓟꓽ ꓥ ꓟ ꓡꓰ ꓟꓳ ꓖꓳ ꓕꓯ ꓠꓬ ꓡꓰ ꓬꓲ ꓟꓽ ꓠ ꓮ ꓠꓲ ꓠꓬꓲ ꓣꓳ ꓟ ꓦꓲ ꓠꓲ ꓗꓪ ꓟꓯꓼ ꓒ ꓪꓴ ꓟꓯꓼ ꓓꓶ ꓣꓳ ꓐꓯ ꓦꓲ ꓢꓲ ꓟ ꓠꓯ ꓠꓬ ꓣꓳ ꓞꓲ ꓪꓽ ꓢꓳ ꓕꓴ ꓢꓳ ꓓꓴ ꓕꓲ ꓫꓵ ꓖꓶ ꓛꓲ ꓩꓴ ꓓ ꓮ ꓟ ꓡꓰ ꓠꓬꓲ ꓡꓰ ꓬꓲ ꓟꓽ ꓠ ꓙꓳ ꓢꓳ ꓕꓴ ꓟ ꓢꓳ ꓓ ꓡ ꓠꓬꓲ ꓢꓲ ꓟ ꓠꓯ ꓢꓳ ꓕꓴ ꓢꓳ ꓗꓷ ꓓ ꓡ ꓦ ꓡꓱ ꓐꓳ ꓢꓳ ꓕꓴ ꓢꓳ ꓟ ꓛꓲ ꓥ ꓠꓲꓹ ꓟ ꓬꓰ ꓙꓬ ꓥ ꓮꓸ ꓫꓵ ꓬꓰ ꓙꓬ ꓠꓲꓹ ꓟ ꓦ ꓟ ꓬꓰ ꓙꓬ ꓠꓴ ꓬꓲ ꓠꓴ ꓔꓯ ꓗꓴ ꓫꓵ ꓲ-ꓕꓯ-ꓖꓷ-ꓕꓲ ꓔꓲ ꓢ ꓥ ꓠꓴ ꓔꓯ ꓗꓴ ꓫꓵ ꓡꓱ ꓘꓶ ꓕꓯ ꓟ ꓡ ꓞꓳ ꓥꓳ ꓐꓯ ꓟ ꓠꓴ ꓦ ꓡꓱ ꓐꓳ ꓔꓳ ꓟ ꓛꓲ ꓩꓴ ꓔ ꓗ ꓟ ꓥ ꓡ꓿ ꓦꓲ ꓢꓲ ꓒꓽ ꓪꓰ ꓡꓯ ꓟꓲ ꓫꓬꓱ ꓛꓲ ꓠꓬ ꓦ ꓡꓱ ꓐꓳ ꓠꓬ ꓠꓬ ꓘꓶ ꓕꓽ ꓔ ꓥ ꓡ ꓡ ꓥ ꓗꓪ ꓟ ꓥ ꓦꓲ ꓢꓲ ꓒꓽ ꓡ ꓙꓳ LA ꓪ ꓙꓰ ꓢꓲ ꓡ ꓙꓳ ꓛꓬ ꓤ ꓟ ꓡꓯ ꓘꓶ ꓡ ꓫꓵ ꓟ ꓤ ꓩꓴ ꓖꓶ ꓟ ꓔ ꓐꓯ ꓙ ꓠꓬ ꓦꓲ ꓢꓲ ꓒꓽ ꓟ ꓫꓵ ꓬꓲ ꓟ ꓠꓽ ꓪꓴꓽ ꓗꓪ ꓛꓬ ꓐꓳ ꓡꓳ ꓟ ꓥ ꓡ꓿ ꓥꓪ ꓐꓯ ꓔꓬ ꓟ ꓕꓱ ꓧꓳꓽ ꓟ ꓠꓬ ꓥꓪ ꓠꓲꓹ ꓘꓪ ꓫꓵ ꓓꓴ ꓐꓯ ꓔꓬ ꓫꓵ ꓠꓴ ꓟꓲ ꓢꓲ ꓔ ꓟ ꓡꓯ ꓥ꓿ ꓕꓳ ꓒꓬꓽ ꓠꓹ ꓡꓯ ꓖꓶ ꓔ ꓪ ꓠꓬ ꓐꓯ ꓟꓽ ꓡꓳ ꓬꓰ ꓟꓲ ꓠꓽ ꓔꓯ ꓬꓰ ꓠꓬ ꓥꓪ ꓡꓯ ꓠꓬ ꓕꓱ ꓟ ꓡꓯ ꓠꓬ ꓪꓴꓸ ꓟ ꓒ ꓡ ꓪꓴꓽ ꓥꓳ ꓐꓯ ꓠꓬ ꓕꓱ ꓡꓱ ꓐꓯ ꓡ ꓒꓬꓱ ꓐꓯ ꓠꓴ ꓓ ꓠꓴ ꓜꓲꓽ ꓤ ꓬꓲ ꓐꓯ ꓡꓳ ꓐꓯ ꓫꓵ ꓟ ꓥ ꓡ꓿ ꓖꓳ ꓡꓱ ꓕꓯ ꓠꓬ ꓬꓲ ꓢꓲ ꓙꓳ ꓡ ꓥꓳ꓿ ꓕꓲ ꓕꓲ ꓟ ꓮꓳ-ꓕꓳ-ꓢ-ꓙꓰ-ꓫꓲ ꓐꓯ ꓟ ꓚꓲ ꓛꓬ ꓔꓯ ꓚꓲ ꓛꓬ ꓢꓯꓼ ꓗꓷ ꓗꓴ ꓠꓽ ꓔ꓿ ꓥꓪ ꓠꓬ ꓟꓽ ꓐ ꓡ꓾ ꓥꓪ ꓠꓬ ꓟꓽ ꓐ ꓡ ꓐꓯ ꓠꓬ ꓚꓲ ꓛꓬ ꓔꓯ ꓢꓯꓼ ꓢꓯꓼ ꓗꓷ ꓟ ꓡ꓿ ꓟꓽ ꓥ ꓟ ꓕꓱ ꓐꓯ ꓠꓬ ꓚꓲ ꓛꓬ ꓔꓯ ꓚꓲ ꓛꓬ ꓢꓯꓼ ꓟꓽ ꓖꓶ ꓟ ꓥ ꓫꓵ꓿ ꓫꓸ ꓔꓳ ꓠꓬꓲ ꓟꓽ ꓓ꓾ ꓥꓪ ꓠꓬ ꓬꓲ ꓟꓽ ꓑꓶꓸ꓾ ꓥꓪ ꓠꓬ ꓟꓽ ꓗꓴꓸ꓿ ꓕꓱ ꓟ ꓠꓬ ꓚꓲ ꓛꓬ ꓔꓯ ꓚꓲ ꓛꓬ ꓢꓯꓼ ꓐꓽ ꓡꓰ ꓝꓲ ꓟ I can do. ꓢꓲ ꓒꓽ ꓬꓰ-ꓢꓴ ꓥꓪ ꓐꓯ ꓖꓳ ꓫꓵ ꓝꓲ ꓓꓴ ꓒꓳ-ꓡꓳ ꓐꓯˍ ꓟ ꓢꓲ ꓒꓽ ꓬꓰ-ꓢꓴ ꓬꓲ ꓢꓯꓼ ꓪ ꓠꓬ ꓗꓪ ꓥꓪ ꓠꓬ ꓮꓸ ꓫꓵ ꓐꓯ꓾ ꓮꓸ ꓫꓵ ꓟꓲ ꓬꓲ ꓐ ꓡ ꓡꓳ꓿ ꓠꓴ ꓔꓯ ꓠꓴ ꓟꓽ ꓐ ꓡ ꓥ ꓟꓲ ꓬꓲ ꓙ ꓢꓴ ꓕꓲ ꓣꓳ ꓠꓴ ꓒ ꓕꓲ ꓪꓽ ꓔꓬ ꓡꓳ ꓐꓯ ꓕꓯ ꓠꓬ ꓠꓴ ꓢꓯꓼ ꓟꓽ ꓙꓳ꓿ ꓠꓴ ꓠꓬ ꓪꓴ-ꓢ ꓡꓯꓼ ꓠꓴ ꓟꓽ ꓥ꓿ ꓪꓴ-ꓢ ꓡꓯꓼ ꓠꓴ ꓠꓬ ꓢꓸ ꓔꓳ ꓡꓰ ꓓ꓿ ꓪꓴ-ꓢ ꓐꓰ ꓕꓲ ꓪꓺꓼ ꓔꓬ ꓠꓬ ꓟꓽ ꓢꓸ ꓔꓳ ꓡꓰ ꓬꓲ ꓡꓰ ꓠꓹ ꓪꓴ-ꓢ ꓐꓰ ꓟꓽ ꓔꓬ ꓡꓰ ꓪꓴ-ꓢ ꓠꓬ ꓕꓽ ꓬꓰ ꓐꓯ ꓠꓴ ꓬꓰ꓾ ꓬꓰ ꓐꓯ ꓠꓴ ꓟꓽ ꓬꓰ ꓐꓯ ꓠꓬ ꓠꓴ ꓢꓸ ꓔꓳ ꓡꓰ ꓥꓳ꓿ ꓟꓽ ꓥ ꓡ꓿ ꓪꓴꓸ ꓮꓳ ꓕꓳ ꓢꓲ ꓙꓰ ꓫꓵ ꓠꓬ ꓥꓪ ꓠꓬ ꓐ ꓡ ꓡꓳ ꓐꓯ ꓟ ꓚꓲ ꓛꓬ ꓐꓯ ꓚꓲ ꓛꓬ ꓢꓯꓼ ꓖꓶ ꓗꓴ ꓟ ꓢꓯꓼ ꓪ ꓕꓲ ꓟ ꓟꓽ ꓙꓳ ꓟꓽ ꓓ ꓣꓳ꓿ ꓞꓳ ꓒꓯꓹ ꓢꓯꓼ ꓪ ꓖꓶ ꓟ ꓗꓪ ꓐꓰ ꓢꓯꓼ ꓔꓬ ꓟ ꓟꓲ ꓟꓽ ꓥ꓿ ꓕꓲ ꓗꓹ ꓕꓲ ꓪꓽ ꓞꓳ ꓒꓯꓹ ꓠꓬ ꓢꓯꓼ ꓪ ꓘꓶꓸ ꓖꓶ ꓗꓪ ꓖꓳ ꓟꓲ ꓕꓲ ꓗꓹ ꓪ ꓠꓬ ꓠꓯ ꓐꓯ ꓒꓬꓹ ꓢꓴ ꓟꓬ ꓘꓶ ꓙꓳ꓿ ꓖꓳ ꓕꓯ ꓠꓴ ꓢꓴ ꓢꓯꓼ ꓫꓱꓸ ꓖꓶ ꓬꓲ ꓠꓬꓲ ꓬꓰ ꓟ ꓠꓬ ꓖꓳ ꓐꓯ ꓠꓬ ꓠꓴ ꓠꓬ ꓮ ꓡꓲ ꓗꓹ ꓐꓯ ꓠꓬ ꓕꓲ ꓒꓯꓼ ꓟ ꓐꓲ ꓟ ꓡ ꓞꓳ ꓗꓷ ꓡꓰ ꓥꓳ ꓠꓬ ꓟꓬꓱꓽ ꓝꓸ ꓡꓰ ꓡꓰ ꓡꓱ ꓟꓲ ꓠꓯ ꓕꓯ ꓢꓴ ꓟꓬꓱꓽ ꓝꓸ ꓢꓴ ꓟꓬꓱꓽ ꓝꓸ ꓐꓯ ꓠꓬ ꓫꓱꓸ ꓖꓶ ꓬꓲ ꓠꓬꓲ ꓠꓴ ꓔꓯ ꓪ ꓫꓵ ꓪ ꓒꓲ ꓘꓪ ꓔꓬ ꓢꓴ ꓟ ꓥ ꓪ ꓒꓲ ꓘꓪ ꓔꓬ ꓢꓴ ꓮ ꓘꓶ ꓗꓪ ꓡꓰ ꓪ ꓫꓵ ꓟ ꓥ ꓚꓲ ꓛꓬ ꓔ ꓚꓲ ꓛꓬ ꓮꓳ ꓕꓴ ꓢꓲ ꓙꓰ ꓫꓵ ꓟ ꓢꓯꓼ ꓖꓶ ꓗꓴ ꓟ ꓕꓲ ꓟ ꓟꓲ ꓙꓳ ꓠ ꓔ ꓙꓳ꓿ ꓖꓳ ꓡꓱ ꓠꓬ ꓮꓸ ꓫꓵ ꓥ ꓐꓯ ꓠꓬ ꓠꓲꓹ ꓟ ꓣꓳ ꓟ ꓫꓸ ꓔꓳ ꓟ ꓕꓲ ꓫꓵ ꓠꓬ ꓢꓯꓼ ꓪ ꓟ ꓙꓳ ꓟ ꓥ ꓙꓳ꓿ ꓠꓴ ꓔꓯ ꓠꓴ ꓢꓯꓼ ꓣꓴ ꓗꓴ ꓟ ꓐꓯ ꓔꓯ ꓠꓬ ꓠꓲꓸ ꓐꓯ ꓢꓴ ꓔꓯ ꓟꓲ ꓢꓯꓼ ꓖꓶ ꓐ ꓡ ꓥꓳ꓿ ꓠꓲꓸ ꓐꓯ ꓢꓴ ꓔꓯ ꓟꓲ ꓢꓯꓼ ꓖꓶ ꓐ ꓡ꓿ ꓢꓯꓼ ꓟ ꓙꓳ ꓟ ꓡ ꓞꓳ ꓡꓯꓸ ꓟꓳ ꓔꓯ ꓮ ꓠꓴ ꓟ ꓞꓳ ꓗꓽ ꓥ ꓐꓴ ꓟꓽ ꓓ ꓫꓵꓽ ꓥ ꓐꓴ ꓐꓯ ꓥꓳ ꓐꓯ ꓕꓯ ꓠꓬ ꓢꓯꓼ ꓟ ꓪ ꓜꓲ ꓐ ꓮ ꓡ ꓠꓴ ꓠꓽ ꓕꓲ ꓕꓲ ꓘꓳ ꓪ ꓟ ꓟꓽ ꓓ ꓥ ꓟꓲ ꓕꓲ ꓪꓴꓽ ꓟ ꓠꓬ ꓕꓲ ꓡꓰ ꓑꓶꓸ ꓓꓴ ꓥ ꓐꓴ ꓠꓬꓲ ꓠꓴ ꓠꓯꓸꓼ ꓪ ꓠꓬ ꓢꓯꓼ ꓪ ꓙꓳ ꓥ ꓥꓪ ꓟꓳ ꓔ ꓥ ꓮ ꓘꓶ ꓢꓯꓼ ꓕꓵꓼ ꓐꓯ ꓕꓯ ꓖꓳ ꓣꓴ ꓟ ꓝꓲ ꓕꓲ ꓪꓽ ꓠꓬ ꓐꓽ ꓢꓯꓼ ꓕꓵꓼ ꓡ ꓢꓯꓼ ꓕꓵꓼ ꓡ꓿ Inspiring others. ꓠꓴ ꓬꓰ ꓟ ꓟꓲ ꓡꓴ ꓘꓶ ꓠꓴ ꓢꓯꓼ ꓕꓵꓼ ꓟ ꓗꓪ ꓐꓰ ꓢꓴ ꓔꓯ ꓲ-ꓢ-ꓑꓮꓲ ꓡꓳ ꓟ ꓠꓬ ꓢꓯꓼ ꓖꓶ ꓐ ꓡ ꓟ ꓪꓴꓸ ꓟꓴ ꓢꓴ ꓒꓬꓱ ꓡ ꓠ ꓗꓹ ꓐꓯ ꓟ ꓕꓲ ꓟ ꓔꓯ ꓥꓳ ꓐꓯ ꓟ ꓥ꓿ ꓪ ꓠꓬ ꓕꓱ ꓡꓱ ꓢꓯꓼ ꓖꓶ ꓐ ꓡ ꓠꓹ ꓟ ꓠꓬ ꓢꓴ ꓠꓻ ꓓꓴ ꓔꓯ ꓠꓻ ꓓꓴ ꓔꓯ ꓡꓯꓼ ꓠꓬꓲ ꓡꓰ ꓥ ꓟꓲ ꓮꓸ ꓕꓽ ꓛꓱꓹ ꓡꓰ ꓥ ꓟꓲ ꓪꓳꓼ ꓡꓰ ꓠꓬꓲ ꓕꓽ ꓗꓹ ꓐ ꓥꓪ ꓣꓳ ꓠꓬ ꓮꓸ ꓕꓽ ꓛꓱꓹ ꓡꓯꓼ ꓠꓬꓲ ꓕꓯꓽ ꓢꓲ ꓦꓶꓽ ꓟ ꓟꓶꓽ ꓠꓲꓹ ꓐꓯ ꓘꓶ ꓪ ꓐꓰ ꓔꓳꓹ ꓔꓳꓹ ꓐꓯ ꓕꓯ ꓗꓪ ꓢꓴ ꓠꓻ ꓓꓴ ꓔꓯ ꓮꓸ ꓟ ꓕꓽ ꓬꓲ ꓘꓳ ꓟꓴ ꓢꓴ ꓠꓬ ꓧꓳ ꓕꓲ ꓖꓳ ꓡꓱ ꓟ ꓬꓲ ꓠꓻ ꓓꓴ ꓟꓳꓻ ꓕꓯ ꓡꓰ ꓬꓰ ꓮ ꓤ ꓐꓰ ꓠꓯ ꓞꓲ ꓟꓲ ꓥ꓿ ꓠꓯ ꓞꓲ ꓟꓲ ꓥ ꓟ ꓠꓬ ꓟꓽ ꓠ ꓡꓰ ꓝꓲ ꓥꓳ꓿ ꓣꓳ ꓠꓽ ꓠꓲꓹ ꓠꓲ ꓕꓯ ꓠꓽ ꓠꓯ ꓞꓲ ꓠꓽ ꓠꓻ ꓓꓴ ꓕꓯ ꓢꓴ ꓠꓯ ꓞꓲ ꓟꓲ ꓠꓽ ꓔꓲ ꓛꓬ ꓐꓯ ꓟ ꓟꓲ ꓥ ꓠꓬꓲ ꓢꓲ ꓑꓱ ꓐꓯ ꓟ ꓟꓲ ꓥ ꓡ ꓪ ꓐꓲ ꓬꓰ ꓠꓬꓲ ꓟꓲ ꓠꓬꓲ ꓮ ꓡ ꓧꓶ ꓧꓶ ꓠꓬꓲ ꓥꓳ ꓠꓬꓲ ꓔꓶ ꓡꓰ ꓠꓬꓲ ꓟꓽ ꓠꓽ ꓕꓱ ꓫꓵꓽ ꓬꓰ ꓖꓳ ꓡꓱ ꓫꓵꓽ ꓤꓲ ꓟꓽ ꓥꓪ ꓠꓬ ꓟ ꓠꓬ ꓮ ꓤ ꓐꓰ ꓒ ꓡ ꓢꓲ ꓔ ꓟ ꓥ ꓠꓯ ꓞꓲ ꓓꓯ ꓟ ꓒ ꓡ ꓢꓲ ꓔ ꓟ ꓮ ꓤ ꓗꓪ ꓠꓬ ꓠꓽ ꓡꓰ ꓟꓽ ꓠ ꓮ ꓢꓯꓸ ꓠꓯ ꓠꓬ ꓛꓬ ꓢꓯꓸ ꓠꓯ ꓛꓬ ꓠꓬ ꓠꓽ ꓓꓳ ꓟ ꓬꓲ ꓓꓳ ꓡꓰ ꓟꓽ ꓓꓳ꓿ ꓮ ꓟꓶ ꓟ ꓤꓲ ꓗꓪ ꓕꓱ ꓫꓵꓽ ꓕꓱ ꓪꓴꓽ ꓘꓶꓽ ꓡꓰ ꓠꓬꓲ ꓮ ꓤ ꓐꓰ ꓬꓲ ꓠꓬꓲ ꓜꓲꓽ ꓢꓲ ꓗꓸ ꓠꓯ ꓠꓬꓲ ꓬꓲ ꓒ ꓡ ꓢꓲ ꓔꓲ ꓧꓪ ꓒꓲꓼ ꓬꓰ ꓟ ꓒ ꓡ ꓢꓲ ꓔꓲ ꓫꓵꓽ ꓙꓳ ꓟ ꓕꓱ ꓟ ꓟꓲ ꓣꓳ ꓐꓯ ꓕꓯ ꓠꓬ ꓗꓸ ꓠꓯ ꓠꓬ ꓕꓯ ꓧꓪ ꓬꓲ ꓛꓲ ꓟ ꓮ ꓡꓲ ꓪꓰ ꓬꓲ ꓓꓴ ꓟ ꓓꓴ꓿ ꓮ ꓠꓲ ꓠꓲ ꓗꓪ ꓟꓬ ꓪꓴ ꓢ ꓗꓪ ꓜꓲ ꓢꓴ ꓐꓯ ꓠꓬ ꓚꓬ ꓕꓳ ꓪ ꓞꓹ ꓪ ꓐꓯ ꓠꓬ ꓬꓲ ꓘꓪ ꓛꓳ ꓓꓻ ꓞꓳ꓿ ꓮ ꓟꓶ ꓠꓬ ꓖꓳ ꓡꓱ ꓟꓶ ꓥꓳ꓿ ꓖꓳ ꓡꓱ ꓠꓬꓲ ꓣꓳ ꓠꓬ ꓧꓳꓹ ꓟꓴ ꓢꓴ ꓠꓬ ꓠꓻ ꓓꓴ ꓔꓯ ꓐꓲ ꓐꓲ ꓢ ꓢ ꓐꓰ ꓠꓲꓹ ꓗꓪ ꓫꓵ ꓫꓬ ꓔꓬ ꓑꓬꓱꓽ ꓑꓬꓱꓽ ꓐꓰ ꓓꓻ ꓡꓰ ꓝꓲ ꓢꓴ ꓢ ꓕꓱ ꓐ ꓡ ꓢꓴ ꓓꓵꓽ ꓙ ꓐ ꓡ ꓢꓴ ꓬꓲ ꓢꓯꓼ ꓕꓵꓼ ꓠ ꓗꓹ ꓡꓳ꓿ ꓮ ꓟ ꓥ ꓮ ꓟ ꓥ ꓟ ꓒ ꓢ ꓟ ꓒ ꓢꓲ ꓕꓲ ꓒ ꓥ ꓡ ꓟ ꓒ ꓮ ꓓꓳ ꓐ ꓥ ꓡ ꓮ ꓟ ꓟꓲ ꓒꓵꓽ ꓡ ꓓꓴ ꓥ ꓢꓯꓼ ꓚ ꓠꓬ ꓒꓵꓽ ꓡ ꓓꓴ ꓐꓲ ꓜꓲ ꓢꓴ ꓠꓬ ꓟ ꓥ ꓖꓳ ꓡꓱ ꓟꓲ ꓕꓱ ꓡꓱ ꓗꓴꓷ ꓬꓲ ꓢꓯꓼ ꓚ ꓠꓬ ꓒꓵꓽ ꓡ ꓓꓴ ꓟ ꓡꓰ ꓥ ꓡꓳ ꓐꓰ ꓮ ꓙꓵ ꓢꓴ ꓡ ꓢꓯꓼ ꓐꓰ ꓠꓲꓹ ꓫꓵ ꓥ ꓡꓳ꓿ ꓪ ꓮ ꓡ parliamentary procedure ꓕꓲ ꓟ ꓔꓯ ꓟꓳ ꓬꓲ ꓙꓵꓻ ꓡꓰ ꓟꓽ ꓙꓳ꓿ ꓖꓳ ꓡꓱ ꓕꓯ ꓠꓬ ꓣꓳ ꓞꓲ ꓙꓲ ꓪ ꓛꓲ ꓬꓰ ꓗꓴ ꓫꓵ ꓙꓬ ꓪ ꓟ ꓬꓲ ꓙꓵꓻ ꓡꓰ ꓖꓳ ꓡꓱ ꓟ ꓖꓳ ꓡꓱ ꓟ ꓥ꓿ ꓖꓳ ꓡꓱ ꓠꓬ ꓕꓲ ꓟ ꓔꓯ ꓟꓳ ꓬꓰ ꓣꓳ ꓮ ꓤ ꓐꓰ ꓬꓲ ꓡꓯ ꓣꓳ ꓕꓳ ꓐꓰ ꓝꓮꓲ ꓡ ꓥ꓿ ꓠꓲꓹ ꓟ ꓠꓻ ꓙ ꓐ ꓡ ꓟ compassionate heart꓾ ꓠꓲꓹ ꓟ ꓠꓻ ꓙ ꓐ ꓡ ꓟ ꓥ ꓠ ꓗꓹ ꓡꓳ꓿ ꓐꓴ ꓓꓴ ꓔꓲ ꓔꓲ ꓟ ꓔꓲ ꓟ ꓑꓲ ꓣꓳ ꓐꓯ ꓫꓵ ꓡ ꓞꓳ ꓟ ꓥ꓿ ꓮ ꓟ ꓫꓵ ꓫꓵ ꓤ ꓥꓪ ꓟ ꓫꓵ ꓓ ꓥꓪ ꓐꓯ ꓬꓲ ꓧꓳꓹ ꓟ ꓐꓯ ꓠꓬ ꓮ ꓙꓵ ꓫꓵ ꓖꓳ ꓥ ꓡ꓿ ꓕꓲ ꓣꓳ ꓡꓰ ꓕꓽ ꓠꓻ ꓡꓰ ꓜꓲ ꓟ ꓒꓳ ꓓꓲ-ꓟꓳ-ꓗꓷ-ꓢꓲ ꓐꓯ ꓠꓬ ꓞꓲ ꓣꓳ ꓪ ꓥꓪ ꓡꓲ ꓣꓳ ꓠ ꓡꓰ ꓠ ꓡꓰ ꓝꓲ ꓮꓸ ꓫꓵ ꓗꓳ ꓞꓳ ꓣꓳ ꓟ ꓠ ꓡꓰ ꓠꓬ ꓓ ꓥꓳ ꓐꓯ ꓠꓬꓲ ꓧꓳꓹ ꓟ ꓠꓬ ꓧꓪ ꓡꓯ꓿ ꓡꓲ ꓣꓳ ꓠ ꓡꓰ ꓝꓲ ꓞꓳ ꓣꓳ ꓟ ꓠ ꓡꓰ ꓬꓲ ꓓꓴ ꓥꓳ ꓐꓯ ꓧꓪ ꓡꓯ ꓟ ꓟꓽ ꓧꓪ ꓡꓰ ꓕꓲ ꓣꓳ ꓡꓰ ꓕꓽ ꓠ ꓡꓰ ꓝꓲ ꓘꓳ-ꓑꓯ-ꓫꓲ-ꓠꓯ ꓠꓴ ꓔꓯ ꓔꓳꓹ ꓙꓳ ꓟ ꓫꓱ ꓫꓱ ꓐꓰ ꓠꓴ ꓓꓵꓽ ꓙ ꓥꓪ ꓔꓯ ꓟꓸ ꓖꓶ ꓢꓴ ꓞꓳ ꓞꓳ ꓤ ꓕꓲ ꓣꓳ ꓙꓳ ꓟ ꓠꓬ ꓥꓪ ꓘꓶꓸ ꓮ ꓟꓳ ꓚꓰ ꓡꓯ ꓟ ꓟꓽ ꓟꓲ ꓡꓰ꓿ ꓮ ꓟ ꓔꓯ ꓟꓲ ꓞꓳ ꓒꓵꓽ ꓮ ꓟ ꓔꓯ ꓟꓲ ꓫꓱ ꓤ ꓘꓴ ꓤ ꓠꓬꓲ ꓤ ꓔꓯ ꓪ ꓛꓲ ꓮ ꓙꓲ ꓔꓯ ꓠꓴ ꓠꓴ ꓐꓰ ꓬꓲ ꓔꓯ ꓠꓽ ꓥꓪ ꓕꓯ ꓟꓳ ꓕꓯ ꓬꓲ ꓔꓯ ꓠꓽ ꓮꓸ ꓓꓲꓽ ꓔꓯ ꓢꓴ ꓒꓬꓱ ꓟ ꓞꓳ ꓤ ꓐꓯ ꓟ ꓪ ꓮ ꓕꓯ ꓠꓬꓲ ꓖꓳ ꓡꓱ ꓐꓲ ꓡꓱ ꓡꓱ ꓟꓳ ꓘꓳ-ꓑꓯ-ꓫꓲ-ꓠꓯ ꓠꓴ ꓔꓯ ꓠꓴ ꓫꓱ ꓤ ꓗꓴ ꓟ ꓡ ꓞꓳ ꓐꓰ ꓠꓴ ꓔꓯ ꓠꓲꓹ ꓠꓵ ꓗꓴ ꓟ ꓡ ꓞꓳ ꓔꓯ ꓕꓯ ꓢꓲ ꓠꓴ ꓠꓲꓹ ꓠꓵ ꓟ ꓟ ꓡꓯ ꓙꓳ ꓬꓰ ꓥ꓿ ꓠꓱꓸ ꓐꓯ ꓟꓴ ꓙꓳ ꓡꓯ ꓠꓴ ꓔꓯ ꓫꓱ ꓤ ꓗꓴ ꓥꓳ꓿ ꓳ ꓖꓳ ꓡꓱ ꓥꓳ ꓐꓯ ꓠꓬ ꓠꓴ ꓡꓰ ꓔꓯ ꓠꓲꓹ ꓠꓵ ꓠꓴ ꓡꓰ ꓔꓯ ꓛꓳ ꓠꓲꓹ ꓫꓵ ꓠꓴ ꓢꓴ ꓔꓯ ꓫꓱ ꓤ ꓟ ꓢꓴ ꓡꓰ ꓠꓲꓹ ꓠꓵ ꓟ ꓟꓶ ꓢꓲ ꓢꓴ ꓡꓰ ꓛꓳ ꓟ ꓟꓶ ꓠꓲꓹ ꓫꓵ ꓟ ꓠꓬ ꓫꓱ ꓤ ꓙ ꓗꓳ ꓠꓲꓹ ꓥꓳ ꓟ ꓠꓲꓹ ꓟ ꓙꓳ ꓠ ꓔ꓿ ꓢꓴ ꓗꓷ ꓡꓰ ꓟꓲ ꓠꓴ ꓗꓷ ꓡꓰ ꓟ ꓫꓱ ꓫꓱ ꓐꓰ ꓙꓲ ꓙ ꓗꓳ ꓠ ꓗꓹ ꓐꓯ ꓕꓲ ꓟ ꓠꓲꓹ ꓟ ꓔꓯ ꓥꓳ꓿ ꓢꓴ ꓔꓯ ꓠ ꓠꓹ ꓗꓴ ꓖꓶ ꓐ ꓡ ꓟ ꓠꓲꓹ ꓟ ꓐꓰ ꓟꓶ ꓒꓰꓼ ꓐꓱ ꓖꓶ ꓐ ꓡ ꓟ ꓮ ꓘꓶ ꓬꓰ ꓚꓬ ꓟ ꓕꓲ ꓢꓴ ꓔꓯ ꓠ ꓠꓹ ꓗꓴ ꓖꓶ ꓐ ꓡ ꓟ ꓐꓯ ꓐꓯ ꓡ ꓞꓳ ꓕꓲ ꓣꓳ ꓠꓬꓲ ꓣꓳ ꓠꓬ ꓢꓲ ꓠꓬꓲ ꓣꓳ ꓠꓬ ꓓꓵꓽ ꓙ ꓚꓰ ꓟ ꓫꓱ ꓗꓳ ꓥꓳ꓿ ꓟ ꓫꓱ ꓗꓳ ꓠꓬ ꓠꓴ ꓕꓲ ꓑ ꓔꓲ ꓥꓪ ꓕꓲ ꓑ ꓔꓲ ꓟ ꓗꓷ ꓡꓰ ꓗꓷ ꓡꓰ ꓥꓳ꓿ ꓖꓳ ꓡꓱ ꓠꓬ ꓠꓴ ꓔꓯ ꓟ ꓡꓰ ꓠꓴ ꓙꓳ ꓥ ꓖꓳ ꓡꓱ ꓬꓲ ꓔꓯ ꓟ ꓕꓲ ꓘꓶꓸ ꓟ ꓙꓳ ꓐꓰ ꓠꓴ ꓬꓲ ꓐꓯ ꓟ ꓫꓵꓽ ꓥ ꓡꓳ ꓬꓲ ꓜꓲ ꓕꓲ ꓧꓪꓹ ꓟ ꓓꓵꓽ ꓙꓽ ꓙ ꓐꓰ ꓬꓲ ꓔꓯ ꓠꓴ ꓬꓲ ꓠꓯ ꓠꓯ ꓟꓳꓻ ꓣꓳ ꓫꓵꓽ ꓕꓲ ꓟ ꓟꓽ ꓛꓬ ꓡꓯ ꓠꓽ ꓐꓯ ꓛꓬ ꓡꓰ ꓡꓳ꓿ ꓬꓲ ꓐꓯ ꓟ ꓔꓯ ꓟꓲ ꓠꓴ ꓔꓯ ꓠꓽ ꓠꓹ ꓠꓬꓲ ꓬꓲ ꓡꓰ ꓐꓯ ꓐꓯ ꓟ ꓠꓽ ꓠꓹ ꓠꓬꓲ ꓬꓲ ꓠꓬꓲ ꓗꓪ ꓔꓯ ꓠꓬꓲ ꓬꓲ ꓡꓰ ꓐꓰ ꓓꓵꓽ ꓙ ꓬꓲ ꓠꓲꓹ ꓟ ꓗꓪ ꓟꓲ ꓬꓲ ꓠꓲꓹ ꓟ ꓗꓪ ꓟ ꓠꓴ ꓠꓲꓹ ꓟ ꓠꓯꓸ ꓪ ꓗꓷ ꓠꓬꓲ ꓮ ꓔꓯ ꓘꓳ ꓤ ꓠꓬꓲ ꓐꓯ ꓫꓵ ꓒꓲ ꓡꓰ ꓗꓪ ꓟ ꓠꓴ ꓤ ꓠꓬꓲ ꓐꓯ ꓫꓵ꓿ ꓖꓳ ꓡꓱ ꓟꓽ ꓬꓲ ꓙ ꓐ ꓡ ꓗꓴ ꓠꓬ ꓢꓲ ꓔꓯ ꓠ ꓠꓹ ꓗꓴ ꓐ ꓘꓴ ꓢꓲ ꓞꓳ ꓟꓬ ꓡꓰ ꓗꓪ ꓟꓲ ꓗꓴꓷꓼ ꓙꓲ ꓙꓳ ꓗꓪ ꓟꓲ ꓕꓱ ꓗꓪ ꓣꓳ ꓡꓳ ꓠꓲ ꓟꓲ ꓪ ꓑ ꓕꓲ ꓕꓲ ꓟ ꓕꓲ ꓟ ꓕꓲ ꓟ ꓡꓲ ꓢꓴ ꓟ ꓮ ꓚꓵ ꓫꓬ ꓡ ꓗꓪ ꓟꓽ ꓧꓳ ꓡ ꓗꓪ ꓠꓹ ꓟ ꓙ ꓡꓳ ꓡ ꓗꓪ ꓠꓬꓲ ꓪ ꓠꓹ ꓮ ꓠꓬꓲ ꓕꓲ ꓪ ꓙꓰ ꓔꓯ ꓑ ꓕꓲ ꓪ ꓗꓴ ꓜꓲ ꓡꓰ ꓬꓲ ꓢꓴ ꓔꓯ ꓕꓲ ꓔꓯ ꓟ ꓐꓯ ꓠꓬꓲ ꓢ ꓣꓱ ꓠꓬꓲ ꓠꓹ ꓔꓬ ꓖꓳ ꓠꓬꓲ ꓖꓳ ꓘꓹ ꓟ ꓖꓳ ꓠꓬ ꓪ ꓡꓲ ꓒꓯꓹ ꓢ ꓟ ꓤ ꓢ ꓬꓲ ꓓꓳ ꓗꓪ ꓖꓳ ꓠꓬ ꓠꓬꓲ ꓢ ꓬꓲ ꓠꓹ ꓔꓯ ꓥꓪ ꓠꓬ ꓬꓲ ꓡ ꓞꓳ ꓬꓲ ꓕꓲ ꓟ ꓐꓯ ꓣꓳ ꓡꓲ ꓢꓴ ꓑ ꓕꓲ ꓟꓽ ꓫꓵ ꓡ ꓘꓳ ꓥ ꓟꓲ ꓥ ꓕꓲ ꓘꓳ ꓪ ꓠꓬꓲ ꓧꓪ ꓥ ꓠꓬ ꓢ ꓧꓪ ꓦ ꓐ ꓢ ꓟ ꓕꓲ ꓧꓪ ꓛꓲ ꓡꓲ ꓢꓴ ꓧꓳꓹ ꓟꓴ ꓢꓴ ꓮꓽ ꓙꓵ ꓑ ꓕꓲ ꓢꓴ ꓜꓲ ꓓꓴ ꓕꓲ ꓟ ꓬꓲ ꓢꓲ ꓠꓬꓲ ꓣꓳ ꓡꓲ ꓢꓴ ꓔꓯ ꓡꓰ ꓧꓳꓹ ꓟꓴ ꓠꓬꓲ ꓠꓹ ꓟ ꓪ ꓙꓲ ꓓꓴ ꓓꓴ ꓬꓲ ꓒꓬ ꓡꓳ ꓐꓰ ꓥꓪ ꓕꓲ ꓡꓰ ꓛꓳ ꓬꓲ ꓗꓷ ꓫꓵ꓿ ꓟ ꓒ ꓠꓴ ꓐꓯ ꓟ ꓘꓶ ꓜꓳ ꓡꓳ ꓕꓲ ꓣꓳ ꓠꓴ ꓐꓯ ꓡ꓿ ꓟ ꓥ ꓥꓪ ꓐꓯ ꓟ ꓜꓳ ꓟ ꓜꓳ ꓠꓹ ꓐꓯ ꓒꓬ ꓡꓳ ꓬꓲ ꓥꓳ ꓟ ꓠꓬ ꓧꓪ ꓡꓰ ꓥꓳ꓿ ꓕꓲ ꓣꓳ ꓞꓳ ꓕꓲ ꓣꓳ ꓙꓲ ꓙ ꓙꓱ ꓟꓲ ꓐꓯ ꓖꓶ ꓡꓯ ꓘꓳ ꓬꓲ ꓟ ꓥ ꓕ ꓧꓳ ꓡ ꓘꓳ ꓠ ꓠꓹ ꓖꓶ ꓡꓯ ꓘꓳ ꓪ ꓬꓲ ꓣꓳ ꓔꓶ ꓙꓳ ꓠꓬ ꓠꓴ ꓑ ꓕꓲ ꓟ ꓥ ꓡ ꓠꓴ ꓟ ꓥ ꓡ ꓔꓶ ꓙꓳ ꓠꓬ ꓮ ꓫꓵ ꓥ ꓡꓲ ꓢꓴ ꓫꓵꓽ ꓪꓴꓽ ꓡ ꓟꓳ ꓡ ꓠꓹ ꓟ ꓐꓱ ꓠꓴ ꓔꓯ ꓗꓴꓷꓼ ꓗꓪ ꓟꓬꓱꓽ ꓙꓬ ꓝꓲ ꓡꓯ ꓔꓶ ꓙꓳ ꓠꓬ ꓫꓵꓽ ꓥ ꓐꓯ ꓠꓬ ꓡꓲ ꓢꓴ ꓫꓵꓽ ꓪꓴꓽ ꓡ ꓟꓳ ꓡ ꓓꓴ ꓡꓲ ꓢꓴ ꓫꓵꓽ ꓟ ꓙꓵꓽ ꓫꓵ ꓖꓶ ꓓꓴ ꓐꓯ ꓡꓳ꓿ ꓪꓴꓽ ꓡ ꓟꓳ ꓡ ꓓꓴ ꓬꓲ ꓟꓲ ꓡꓲ ꓢꓴ ꓫꓵꓽ ꓪꓴꓽ ꓡ ꓓꓴ ꓬꓲ ꓔꓬ ꓥꓪ ꓟꓲ ꓪꓴꓽ ꓡ ꓓꓴ ꓬꓲ ꓔꓬ ꓬꓲ ꓓꓵꓽ ꓙ ꓟ ꓔꓯ ꓟ ꓮ ꓔꓯ ꓓꓵꓽ ꓙ ꓠꓬꓲ ꓥꓳ ꓟ ꓥ ꓡ꓿ ꓖꓳ ꓡꓱ ꓬꓲ ꓦꓲ ꓗꓪ ꓔꓬ ꓢꓲ ꓠꓬ ꓮ ꓔꓯ ꓓꓵꓽ ꓙ ꓠꓬꓲ ꓥꓳ꓿ ꓖꓳ ꓡꓱ ꓢꓲ ꓠꓬꓲ ꓒꓵꓽ ꓪ ꓐꓯ ꓠꓽ ꓠꓴ ꓮ ꓘꓪꓲ ꓬꓰ ꓓꓳ ꓡ ꓐꓯ ꓠꓬ ꓛꓬꓴ ꓢꓲ ꓓꓳ ꓡ ꓐꓯ ꓬꓲ ꓔꓯ ꓟꓲ ꓖꓶ ꓠꓬꓲ ꓐꓯ ꓫꓵ꓿ ꓗꓴꓷꓼ ꓙꓲ ꓙꓲ ꓪ ꓠꓬ ꓬꓲ ꓠꓴ ꓐ ꓠꓬ ꓑ ꓕꓲ ꓕꓲ ꓟ ꓕꓲ ꓟ ꓔꓯ ꓡ ꓘꓴ ꓠꓬ ꓞꓲ ꓠꓬꓲ ꓕꓲ ꓘꓳ ꓟ ꓠꓬ ꓕꓲ ꓪ ꓓꓵ ꓬꓰ ꓟ ꓠꓬ ꓕꓲ ꓕꓲ ꓑ ꓟ ꓓꓰ ꓟ ꓧꓪ ꓡꓳ ꓐꓯ ꓔꓯ ꓠꓬ ꓟ ꓧꓪ ꓡꓰ ꓕꓲ ꓑ ꓑ ꓔꓲ ꓟ ꓠꓬ ꓡꓲ ꓬꓰ ꓡꓳ ꓟꓲ ꓟꓲ ꓪ ꓠꓲ ꓟ ꓡꓯ ꓛꓬ ꓖꓳ ꓕꓲ ꓔꓬ ꓛꓲ ꓙꓴ ꓖꓳ ꓠꓹ ꓟ ꓬꓲ ꓫꓬ ꓕꓲ ꓔꓬ ꓔ ꓡꓰ ꓟ ꓔ ꓟꓳ ꓡꓰ ꓟ ꓠꓴ ꓪ ꓠꓬꓲ ꓥꓪ ꓐꓯ ꓟ ꓕꓲ ꓓꓵ ꓜꓲ ꓡ ꓘꓳ ꓠꓬꓲ ꓐꓯ ꓕꓯ ꓠꓬ ꓥꓪ ꓡꓯ ꓠꓬ ꓫꓵ ꓟ ꓐꓯ ꓡ ꓞꓳ ꓕꓲ ꓣꓳ ꓔꓯ ꓥꓪ ꓔꓱꓹ ꓔꓱꓹ ꓐꓯ ꓪ꓿ ꓥꓪ ꓡꓯ ꓫꓵ ꓐꓯ ꓡ ꓖꓳ ꓥꓪ ꓕꓲ ꓐꓯ ꓟ ꓒ ꓕꓲ ꓣꓳ ꓟ ꓡꓯ ꓠꓬ ꓟ ꓒ ꓪ ꓕꓲ ꓬꓰ ꓐꓯ ꓠꓬ ꓟ ꓟ ꓙꓬ ꓕ ꓐ ꓓꓳ ꓡꓳ ꓟ ꓡꓲ ꓢꓴ ꓢꓲ ꓒ ꓪꓴ ꓜꓲ ꓡ ꓘꓳ ꓠꓬ ꓟ ꓙꓬ ꓕ ꓟ ꓓꓳ ꓡ ꓖꓳ ꓠꓬ ꓕꓲ ꓟ ꓡꓲ ꓢꓴ ꓕ ꓕ ꓬꓰ ꓕ ꓬꓰ ꓟ ꓥ ꓡ꓿ ꓕꓲ ꓘꓶ ꓘꓳ ꓡꓯ ꓘꓳ ꓟ ꓓ ꓟ ꓠꓬ ꓕ ꓬꓰ ꓠꓽ ꓪꓰ ꓮ ꓙꓵ ꓠꓽ ꓪꓰ ꓘꓳ ꓡꓯ ꓘꓳ ꓢꓴ ꓡꓰ ꓖꓳ ꓠꓬꓲ ꓞꓳ ꓡꓱ ꓤ ꓘꓳ ꓟ ꓢꓲ ꓐꓯ ꓓꓳ ꓡ ꓠꓽ ꓢꓯ ꓠꓽ ꓞꓳ ꓕꓳ ꓟ ꓙꓵ ꓠꓽ ꓪꓰ ꓥ ꓞꓳ ꓡꓱ ꓤ ꓔꓯ ꓪ ꓙꓵ ꓪ ꓗꓷ ꓡꓯ ꓥꓪ ꓠꓬꓲ ꓘꓳ ꓡꓯ ꓘꓳ ꓟ ꓕꓱ ꓕꓱ ꓬꓲ ꓡ ꓡꓳ꓿ ꓮ ꓐ ꓡꓰ ꓟꓶ ꓒꓵꓽ ꓪ ꓕꓱ ꓟ ꓬꓲ ꓚꓵ ꓟ ꓥ ꓕꓱ ꓟ ꓖꓶ ꓐ ꓡ ꓗ ꓪ ꓒꓰꓼ ꓖꓶ ꓠ ꓗꓹ ꓣꓳ꓿ ꓮ ꓘꓴ ꓬꓲ ꓟ ꓛꓬ ꓞꓳ ꓬꓰ ꓟ ꓡ ꓡꓲ ꓢꓴ ꓥ ꓟꓬ ꓐꓯ ꓠꓹ ꓟꓬ ꓘꓶ ꓐꓯ ꓠꓹ ꓟꓶ ꓒꓵꓽ ꓪ ꓠꓴ ꓟꓶ ꓒꓵꓽ ꓟ ꓒꓵꓽ ꓟ ꓬꓲ ꓒꓵꓽ ꓪ ꓝꓲ ꓠꓬ ꓪ ꓒꓰꓼ ꓪ ꓒꓰꓼ ꓧꓪ ꓒꓰꓼ ꓟꓽ ꓙꓳ꓿ ꓧꓪ ꓒꓰꓼ ꓐꓯ ꓟꓬ ꓧꓪ ꓡ ꓪꓰ ꓬꓲ ꓒꓰꓼ ꓡ ꓗꓹ ꓪ ꓒꓰꓼ ꓥ ꓠꓬ ꓪ ꓒꓰꓼ ꓟꓶ ꓔ ꓥꓳ ꓐꓯ ꓟꓬ ꓥꓪ ꓠꓬ ꓮ ꓘꓴ ꓬꓲ ꓟꓶ ꓥꓳ ꓡꓯ ꓥ ꓛꓬ ꓞꓳ ꓟꓶ ꓔ ꓥꓳ ꓡꓯ ꓕꓱ ꓟ ꓪ ꓒꓰꓼ ꓠꓴ ꓟꓶ ꓟ ꓪ ꓒꓰꓼ ꓔꓯ ꓢꓴ ꓔꓯ ꓟꓲ ꓒꓰꓼ ꓐ ꓡ ꓠ ꓗꓹ꓿ ꓟꓳ-ꓫꓬ ꓔꓲ ꓢꓲ ꓐ ꓡ ꓟ ꓙ ꓡ ꓘꓳ transparent relationship꓿ ꓮ ꓟꓶ ꓠꓬ ꓡꓳ ꓟꓬ ꓟꓬ ꓘꓶ ꓐꓯ ꓔꓬ ꓗꓳ ꓧꓶ ꓔꓬ ꓠꓬ ꓟꓯꓼ ꓗꓪ ꓪ ꓙ ꓪ ꓠꓬ ꓟꓽ ꓐꓯ ꓔꓬ ꓮ ꓫꓵ ꓐꓯ ꓗꓴꓷ ꓡꓰ ꓟꓲ ꓓ ꓪꓴ ꓟꓳ-ꓢꓲ ꓟ ꓟ ꓟ ꓕ ꓐꓯ ꓔ ꓟ ꓠꓬ ꓟꓳ-ꓫꓬ ꓫꓬ ꓫꓬ ꓡꓰ ꓟꓳ ꓜꓲ ꓔꓲ ꓢꓲ ꓡꓰ ꓜꓲ ꓫꓬ ꓫꓬ ꓡꓰ ꓗꓷ crystal clear, crystal clear ꓠꓬ ꓒ ꓔ ꓟ ꓔ ꓗꓪ ꓡꓳ ꓟ ꓡꓰ ꓫꓬ ꓫꓬ ꓡꓰ ꓗꓷ ꓡꓰ ꓜꓲ ꓕꓲ ꓟ ꓣꓳ ꓫꓴ ꓧꓳ ꓬꓰ ꓟ ꓜꓲ ꓕꓲ ꓪ ꓟ ꓡ ꓘꓶ ꓐꓯ ꓬꓰ ꓖꓳ ꓠꓴ ꓠꓬ ꓘꓶ ꓢꓲ ꓟ ꓠꓴ ꓘꓳ ꓡꓳ ꓞꓳ ꓪ ꓥꓪ ꓠꓬ ꓕꓲ ꓡꓰ ꓓꓵꓽ ꓙꓰ ꓕꓲ ꓧꓳꓽ ꓬꓲ ꓫꓬ ꓟꓲ ꓢꓲ ꓪꓴꓸ ꓓ ꓙꓲ ꓢꓲ ꓔꓯ ꓥꓪ ꓟꓽ ꓐꓯ ꓖꓶ ꓔ ꓟ ꓗꓪ ꓐꓰ ꓟꓽ ꓛꓳ ꓡ ꓖꓳ ꓡꓯ ꓥꓪ ꓠꓲꓹ ꓟ ꓢꓲ ꓫꓵꓽ ꓐꓯ ꓖꓶ ꓟ ꓥꓪ ꓟꓽ ꓛꓲ ꓫꓵꓽ ꓠꓬ ꓟꓽ ꓙꓳ ꓠꓴ ꓐꓯ ꓖꓳ ꓪꓴꓸ ꓓꓵ ꓕꓲ ꓕꓲ ꓐꓯ ꓬꓲ ꓥꓪ ꓢꓯꓼ ꓐꓽ ꓓꓴ ꓬꓰ ꓬꓲ ꓢꓳ ꓡꓯ ꓑꓳꓸ ꓡꓰ ꓟꓲ ꓓꓻ ꓟ ꓟꓽ ꓛꓳ ꓫꓵꓽ ꓥꓪ ꓠꓬ ꓖꓳ ꓠꓬꓲ ꓠꓬꓲ ꓟꓽ ꓥ ꓖꓳ ꓐꓯ ꓒꓬꓹ ꓟꓽ ꓟꓽ ꓐꓯ ꓛꓲ ꓟꓽ ꓠꓵ ꓠꓲꓹ ꓕꓲ ꓪꓽ ꓥꓪ ꓡꓯ ꓡꓰ ꓐꓯ ꓟꓽ ꓒ ꓕꓲ ꓟ ꓥꓪ ꓫꓸ ꓕꓱ ꓟ ꓡꓰ ꓟꓽ ꓓꓳ ꓡꓰ ꓕꓲ ꓡꓰ ꓩꓴ ꓟ ꓕꓼ ꓠꓬꓲ ꓫꓵꓽ ꓡꓳ ꓐꓯ ꓡꓯ ꓠꓴ ꓖꓳ ꓡꓱ ꓟꓽ ꓐꓯ ꓐꓯ ꓖꓳ ꓡꓱ ꓬꓲ ꓟꓽ ꓓ ꓬꓲ ꓐꓯ ꓟ ꓓꓳ ꓡꓰ ꓠ ꓛꓲ ꓠ ꓠꓴ ꓡꓰ ꓠ ꓗꓳ ꓫꓵꓽ ꓗꓪ ꓬꓲ ꓟ ꓠ ꓓꓳ ꓡꓰ ꓐꓯ ꓓꓴ ꓔꓯ ꓠꓬꓲ ꓫꓵꓽ ꓥꓪ ꓟ ꓠꓯ ꓗꓪ ꓬꓲ ꓠꓲꓹ ꓗꓪ ꓟ ꓫꓵꓽ ꓬꓲ ꓐꓯ ꓠ ꓟ ꓕꓳ ꓬꓲ ꓠꓬ ꓑꓳꓸ ꓡꓰ ꓟꓲ ꓓ ꓟ ꓟ ꓕꓲ ꓫꓵꓽ ꓟꓽ ꓙꓳ ꓠ ꓟ ꓐꓯ ꓘꓰ ꓚ ꓥꓪ ꓠꓬ ꓥꓪ ꓔꓳ ꓜꓳꓽ ꓠꓬꓲ ꓟ ꓡꓯ ꓐꓯ ꓠꓬ ꓡꓯ ꓐꓯ ꓥꓪ ꓟꓽ ꓫꓸ ꓔꓳ ꓡ ꓥ ꓗꓪ ꓬꓲ ꓠꓬꓲ ꓫꓬꓹ ꓕꓲ ꓐ ꓡ ꓫꓬꓹ ꓫꓬꓹ ꓡꓰ ꓗꓴ ꓫꓵꓽ LA ꓧꓳꓹ ꓟꓴ ꓢꓴ ꓠꓬ ꓕꓲ ꓡꓰ ꓓꓵꓽ ꓙ ꓔꓯ ꓕꓲ ꓧꓳꓽ ꓬꓰ ꓐꓯ ꓥꓪ ꓠꓬ ꓫꓵꓽ ꓟꓽ ꓞꓲ ꓡꓯ ꓟꓽ ꓗꓷ ꓡꓰ ꓟ ꓟꓽ ꓠꓽ ꓠ ꓕꓲ ꓫꓬꓹ ꓟꓬꓱ ꓓꓳ ꓡꓯ ꓥꓪ ꓠꓯꓹ ꓫꓵ ꓐꓯ ꓥꓪ ꓠꓯꓹ ꓟꓽ ꓢꓷ ꓠꓬꓲ ꓟꓲ ꓣꓳ ꓑꓳꓸ ꓡꓰ ꓟꓲ ꓓ ꓟꓴ ꓙꓳ ꓥ ꓟ ꓐꓯ ꓕꓲ ꓣꓳ ꓡꓰ ꓕꓲ ꓣꓳ ꓢꓲ ꓤ ꓕꓲ ꓣꓳ ꓡꓰ ꓕꓲ ꓣꓳ ꓐꓰ ꓧꓳꓹ ꓟꓴ ꓢꓴ ꓖꓳ ꓠꓬꓲ ꓗꓷ ꓢ ꓪ ꓗ ꓞꓹ ꓓꓴ ꓮꓽ ꓙꓵ ꓔꓯ ꓣꓳ ꓠꓬꓲ ꓫꓬꓹ ꓫꓬ ꓡꓰ ꓟꓳ ꓡꓰ ꓝꓲ ꓖꓳ ꓡꓱ ꓠꓬꓲ ꓥꓪ ꓠꓬ ꓡꓰ ꓐꓯ ꓐꓯ ꓠꓬ LA ꓗꓪ ꓔꓬ ꓟ ꓡ ꓢꓴ ꓟꓯꓼ-ꓐꓷ-ꓫꓲ ꓟ ꓕ ꓑꓳ ꓔꓯ ꓟꓲ ꓐꓳ ꓮꓽ ꓙꓵ ꓠꓬ ꓣꓳ ꓙꓳ ꓟ ꓔꓯ ꓢꓲ ꓠꓬꓲ ꓕꓲ ꓣꓳ ꓡꓰ ꓕꓲ ꓣꓳ ꓔꓯ ꓬꓲ-ꓟꓲ ꓗꓪ ꓐꓰ ꓥ ꓟꓲ ꓟꓯꓼ-ꓢꓲ-ꓙ ꓗꓪ ꓐꓰ ꓥ ꓟꓲ ꓙꓻ ꓡꓯꓽ ꓘꓳ ꓐ ꓡ ꓝꓲ ꓝꓲ ꓠꓬꓲ ꓮꓽ ꓙꓵ ꓢꓴ ꓓꓵꓽ ꓓ ꓟ ꓪꓯꓼ-ꓢꓯꓼ ꓟ ꓥ ꓩꓲ-ꓢ-ꓐꓴ ꓥ ꓠꓬ ꓕꓲ ꓫꓵꓽ ꓕꓲ ꓫꓬꓹ ꓠꓬ ꓮꓽ ꓙꓵ ꓢꓴ ꓮꓽ ꓙꓵ ꓫꓬꓹ ꓫꓬꓹ ꓐꓯ ꓠꓬ ꓳ ꓣꓳ ꓕꓲ ꓡꓰ ꓔꓬ ꓐꓳ ꓖꓳ ꓡꓰ ꓔꓬ ꓐꓳ ꓟ ꓢꓲ ꓪꓽ ꓫꓵ ꓟ ꓠꓬ ꓣꓳ ꓠꓬ ꓫꓵꓻ ꓕꓲ ꓘꓴꓸ ꓔꓯ ꓡꓯ ꓠꓬ ꓮꓽ ꓙꓵ ꓢꓴ ꓡꓯ ꓐꓯ ꓟꓽ ꓡ ꓡꓯ ꓖꓪ ꓬꓲ ꓟꓽ ꓑ ꓙꓽ ꓟ ꓗ ꓥ ꓟ ꓟꓽ ꓑ ꓙꓽ ꓠꓬ ꓡꓯ ꓡ ꓗꓪ ꓕꓲ ꓪ ꓞꓳ ꓕꓲ ꓟ ꓕꓲ ꓣꓳ ꓮꓽ ꓘꓶꓸ ꓫꓬꓼ ꓗꓷ ꓕꓲ ꓪꓴꓸ ꓜꓳꓽ ꓡꓳ ꓟ ꓥ ꓕꓲ ꓟ ꓮꓽ ꓘꓶꓸ ꓬꓰ ꓑꓳꓸ ꓡꓰ ꓟꓲ ꓓ ꓟꓳ ꓮꓽ ꓙꓵ ꓢꓲ ꓢꓲ ꓡꓲ ꓝꓲ ꓟ ꓕꓲ ꓟ ꓟꓽ ꓙꓳ ꓟꓽ ꓓ ꓐꓯ ꓟꓸ ꓒ ꓠꓴ ꓕꓲ ꓘꓶꓻ ꓐꓯ ꓗꓪ ꓢ ꓠꓯꓼ ꓪ ꓠꓬꓲ ꓥꓪ ꓡꓳꓸ ꓠꓬꓲ ꓠꓬꓲ ꓓ ꓐꓯ ꓥ꓿ ꓟꓸ ꓠꓴ ꓟꓲ ꓫꓬꓼ ꓕꓲ ꓓꓴ ꓟꓸ ꓟꓲ ꓫꓬꓼ ꓕꓲ ꓟꓸ ꓟꓲ ꓫꓬꓼ ꓕꓲ ꓮ ꓢꓳ ꓟꓸ ꓒ ꓞꓳ ꓡꓳ ꓐꓯ ꓟ ꓡꓰ ꓮꓽ ꓙꓵ ꓧꓪ ꓡꓯ ꓗꓪ ꓢꓲ ꓠꓬꓲ ꓧꓪ ꓡꓯ ꓡ ꓟꓸ ꓒ ꓡ ꓪ ꓕꓲ ꓟꓲ ꓔꓯ ꓠꓽ ꓟꓽ ꓒꓬꓱ ꓡ ꓡ ꓥ ꓠꓬ ꓜꓳꓽ ꓟ ꓚꓱꓹ ꓗꓪ ꓓꓵꓽ ꓙ ꓞꓷꓹ ꓐ ꓡ ꓟ ꓧꓳꓹ ꓟꓴ ꓢꓴ ꓟꓲ ꓓꓵꓽ ꓙ ꓞꓷꓹ ꓐ ꓡ ꓟ ꓠꓲꓹ ꓟ ꓕꓯ ꓟ ꓓꓵꓽ ꓙ ꓑꓷ ꓢꓲ ꓕꓲ ꓟ ꓙꓳ ꓠ ꓗꓹ ꓖꓳ ꓡꓱ ꓜꓳꓽ ꓟ ꓚꓱꓹ ꓗꓪ ꓟꓽ ꓓꓵꓽ ꓙ ꓞꓷꓹ ꓢꓲ ꓟꓽ ꓜꓳꓽ ꓟ ꓓꓵꓽ ꓙ ꓞꓷꓹ ꓐꓯ ꓠꓬꓲ ꓕꓲ ꓟ ꓡꓰ ꓥ ꓟ ꓕꓲ ꓟꓲ ꓠꓯ ꓡꓰ ꓐꓬ ꓡꓰ ꓞꓷꓹ ꓡꓰ ꓖꓴ ꓜꓳꓽ ꓟ ꓚꓱꓹ ꓗꓪ ꓓꓵꓽ ꓙ ꓞꓷꓹ ꓐ ꓡ ꓟ ꓑꓷ ꓢꓲ ꓥ ꓟ ꓥ ꓐꓯ ꓫꓵꓽ ꓪꓴ ꓐꓯ ꓟ ꓠꓬ ꓢ ꓢ ꓐꓰ ꓓꓵꓽ ꓙ ꓞꓷꓹ ꓠꓹ ꓟ ꓟꓽ ꓢ ꓡꓯ꓿ ꓫꓵꓽ ꓪꓴ ꓕꓲ ꓫꓵꓽ ꓐꓯ ꓡ ꓠꓬ ꓒꓶꓻ ꓫꓬꓼ ꓠꓹ ꓟ ꓟꓽ ꓢ ꓡꓯ꓿ ꓖꓳ ꓡꓱ ꓥ ꓟꓲ ꓠꓴ ꓠꓬ ꓧꓳꓹ ꓟꓴ ꓢꓴ ꓓꓻ ꓢꓴ ꓟ ꓠꓬ ꓜꓳꓽ ꓟ ꓕꓲ ꓚꓱꓹ ꓗꓪ ꓐꓰ ꓠꓴ ꓓꓵꓽ ꓙ ꓞꓷꓹ ꓢꓴ ꓮ ꓟꓶ ꓔꓯ ꓟꓽ ꓘꓳ ꓡꓳ ꓡ ꓟꓲ ꓢ ꓠꓬ ꓠꓬ ꓤ ꓓꓵꓽ ꓙ ꓠꓬ ꓳ ꓕꓲ ꓡꓳ꓿ ꓮ ꓟꓶ ꓕꓲ ꓧꓪ ꓐ ꓣꓳ ꓣꓱꓽ ꓗꓪ ꓐꓴ ꓕꓲ ꓡ ꓞꓳ ꓢꓲ ꓟ ꓪ ꓠꓬ ꓥꓪ ꓠꓬ ꓕꓲ ꓡꓰ ꓐꓰ ꓧꓳꓽ ꓗꓪ ꓙꓱ ꓟ ꓢꓲ ꓤ ꓕꓲ ꓣꓳ ꓡꓰ ꓕꓲ ꓣꓳ ꓟꓰ ꓗꓷ ꓜꓲ ꓡꓯ꓿ ꓖꓳ ꓠꓬꓲ ꓜꓴ ꓕꓲ ꓜꓴ ꓗꓪ ꓐꓰ ꓠꓬꓲ ꓢꓴ ꓕꓲ ꓟ ꓗꓪ ꓐꓰ ꓠꓬꓲ ꓣꓳ ꓠꓬꓲ ꓣꓳ ꓒ-ꓣꓷ-ꓓꓯ ꓬꓰ ꓠꓹ ꓟ ꓠꓬꓲ ꓣꓳ ꓠꓬꓲ ꓣꓳ ꓢꓲ ꓓꓻ ꓡ ꓜꓲ ꓮꓽ ꓙꓵ ꓠꓬ ꓗꓴ ꓣꓳ ꓛꓲ ꓡ ꓠꓬ ꓕꓲ ꓕꓲ ꓧꓳꓽ ꓟ ꓠꓬ ꓢꓲ ꓤ ꓕꓲ ꓣꓳ ꓡꓰ ꓕꓲ ꓣꓳ ꓟꓰ ꓗꓪ ꓐꓰ ꓡꓰ ꓒ-ꓣꓷ-ꓓꓯ ꓢꓲ ꓡꓯ ꓕꓲ ꓐꓯ ꓠꓬ ꓕꓲ ꓕꓱ ꓫꓵꓽ ꓡꓰ ꓬꓲ ꓙꓲ ꓬꓲ ꓠꓬꓲ ꓗꓪ ꓕꓲ ꓕꓱ ꓫꓵꓽ ꓡꓰ ꓬꓲ ꓚꓱ ꓡꓰ ꓚꓱ ꓠꓬ ꓗꓪ ꓕꓲ ꓕꓱ ꓫꓵꓽ ꓟꓲ ꓡꓰ ꓐꓳ ꓡꓰ ꓐꓴ ꓖꓳ ꓕꓯ ꓟꓸ ꓒ ꓕꓯ ꓟ ꓠꓽ ꓟꓽ ꓜꓳꓽ ꓟ ꓕꓯ ꓟ ꓠꓽ ꓮ ꓓꓲ ꓟꓽ ꓜꓳꓽ ꓟ ꓟ ꓐꓯ ꓔꓲ ꓔꓲ ꓡꓰ ꓐꓯ ꓡ ꓟ ꓮ ꓡꓲ ꓐꓯ ꓟꓽ ꓜꓳꓽ ꓮ ꓡꓲ ꓐꓯ ꓟꓽ ꓜꓳꓽ ꓡꓳ ꓡꓲ ꓟꓽ ꓗꓳ ꓥꓪ ꓡꓰ ꓖꓳ ꓡꓱ ꓠꓬ ꓠꓴ ꓜꓳꓽ ꓡ ꓕꓲ ꓠꓬꓲ ꓪ ꓕꓲ ꓠꓬꓲ ꓠꓴ ꓐꓰ ꓥꓪ ꓢꓸ ꓕꓯ ꓠꓬꓲ ꓐꓰ ꓕꓼ ꓠꓬꓲ ꓫꓵꓽ ꓗꓸ ꓠꓯꓸ ꓕꓯ ꓚꓵ ꓚꓵ ꓟ ꓐꓰ ꓗꓪ ꓕꓯ ꓠꓬ ꓬꓰ ꓟ ꓪꓴꓸ ꓟꓸ ꓟꓳ ꓕꓲ ꓟ ꓮꓽ ꓘꓶꓸ ꓜꓳꓽ ꓟ ꓥ ꓐꓴ ꓣꓳ ꓘꓳ-ꓢꓲ-ꓔꓴ-ꓫꓵꓽ ꓪ ꓗꓷ ꓡꓯ ꓣꓳ ꓬꓲ ꓓꓳ ꓡꓳ ꓕꓲ ꓫꓵꓽ ꓟꓲ ꓓꓳ ꓡꓯ ꓕꓲ ꓫꓵꓽ ꓡ ꓞꓳ ꓡꓰ ꓙꓳ ꓟ ꓖꓳ ꓡꓱ ꓟꓲ ꓠꓴ ꓓꓵꓽ ꓙ ꓞꓷꓹ ꓟ ꓠꓬ ꓥ the right decision, the right decision ꓙꓳ ꓟ ꓓꓵꓽ ꓙ ꓞꓷꓹ ꓗꓷ ꓐꓯ ꓠꓬ ꓠꓴ ꓕꓲ ꓟ ꓔꓯ ꓖꓳ ꓕꓲ ꓣꓳ ꓟ ꓕꓯ ꓠꓬꓲ ꓳ ꓥ ꓡ ꓳ ꓥ ꓡ ꓳ ꓥ ꓡ ꓐꓰ ꓠꓴ ꓦꓲ ꓖꓳ ꓟ ꓟ ꓙꓳ ꓙꓳ ꓕꓲ ꓕꓽ ꓬꓲ ꓔꓬ ꓖꓳ ꓕꓯ ꓠꓴ ꓠꓬ ꓒꓳꓹ ꓟ ꓢꓴ ꓟ the right decision ꓓꓵꓽ ꓙ ꓪ ꓐꓯ ꓕꓯ ꓠꓬ ꓮꓽ ꓟ ꓡꓰ ꓐꓯ ꓐꓯ ꓕꓲ ꓟ ꓔꓯ ꓙꓳ ꓟ ꓙꓳ ꓐꓯ ꓬꓲ ꓒꓳꓹ ꓘꓶꓽ ꓓꓳ ꓡ ꓪ ꓙꓰ ꓠꓴ ꓧꓳꓽ ꓥ ꓟ ꓕꓲ ꓟ ꓦꓲ ꓖꓳ ꓕꓶꓻ ꓟ the right decision ꓟ ꓙꓳ ꓙꓳ ꓟ ꓓꓵꓽ ꓙ ꓞꓷꓹ ꓢꓴ ꓒꓬꓱꓼ ꓡ ꓠ ꓗꓹ